ꓮꓽ ꓟꓬꓹ ꓧꓪ ꓗꓪ ꓢꓲ ꓒꓽ ꓣꓱꓽ ꓛꓰ ꓮꓽ ꓙꓵ ꓢꓴ ꓐꓴ ꓠꓯꓸꓼ ꓗꓪ ꓙꓳ ꓝꓲ ꓐꓯ ꓗꓷ ꓕꓯ ꓢꓲ ꓡꓲ ꓙꓳ ꓙꓳ ꓔꓬ꓿ ꓮꓸ ꓣꓳ ꓘꓴ ꓜꓲ ꓞꓳ ꓗꓪ ꓠꓽ ꓠꓲ ꓥ ꓕꓲ ꓕꓲ ꓘꓶꓽ ꓟ ꓔꓯ ꓮꓽ ꓙꓵ ꓢꓴ ꓜꓽ ꓜꓲꓼ ꓟ ꓑꓶꓸ ꓓꓴ ꓠꓲ ꓢꓲ ꓒꓽ ꓣꓱꓽ ꓛꓰ ꓮꓽ ꓙꓵ ꓢꓴ ꓐꓴ ꓠꓯꓸꓼ ꓗꓪ ꓙꓳ ꓝꓲ ꓐꓯ ꓕꓽ ꓮ ꓟꓯ ꓐꓯ ꓓꓴ ꓕꓲ ꓘꓶꓽ ꓟ ꓠꓽ ꓠꓲ ꓕꓱ ꓡꓱ ꓒꓵꓽ ꓡ ꓝꓲ ꓐꓯ ꓓꓴ ꓟ ꓟꓶ ꓥ꓿ ꓪꓴꓸ ꓡꓰ ꓥ ꓟ ꓑꓶꓸ ꓓꓴ ꓠꓲꓹ ꓘꓪ ꓫꓵꓽ ꓪ ꓠꓲ ꓠꓴ ꓟ ꓫꓵꓽ ꓧꓪ ꓐꓴ꓿ ꓠꓲꓹ ꓟꓲ ꓕꓱ ꓕꓲ ꓠꓬꓲ ꓟ ꓠꓽ ꓠꓲ ꓮ ꓠꓬꓲ ꓠꓬꓲ ꓛꓬ ꓪ ꓐꓯ ꓕꓽ ꓫꓵꓽ ꓦ ꓟ 12 ꓠꓬꓲ ꓚꓬꓴ ꓟ ꓠꓲ ꓠꓴ ꓟ ꓫꓵꓽ ꓧꓪ ꓐꓴ꓿ ꓦꓬꓼ ꓠꓬꓲ ꓙꓱ ꓕꓱ ꓟ ꓖꓶ ꓣꓳ ꓓꓴ ꓐꓴ ꓔꓯ ꓟꓽ ꓡꓳꓸ ꓔꓬ ꓐꓷ꓿ ꓮꓸ ꓫꓵ ꓪꓴꓸ ꓠꓬ ꓐꓯ ꓠꓬ ꓕꓲ ꓠꓬꓲ ꓐꓱ ꓶ ꓠꓽ ꓠꓲ ꓔꓲ ꓑꓸ ꓤ ꓔꓲ ꓖꓴ ꓬꓰ ꓔꓲ ꓔꓲ ꓑꓸ ꓠꓽ ꓠꓲ ꓫꓵꓽ ꓙꓵꓻ ꓡꓰ ꓛꓲ ꓡ ꓠꓬꓲ ꓪꓴꓸ ꓟ ꓑꓶꓸ ꓓꓴ ꓠꓲ ꓟꓶ ꓥ ꓫꓵꓽ ꓙꓵꓻ ꓡꓰ ꓙꓽ ꓬꓰ ꓖꓴ ꓐꓷ꓿ ꓫꓵꓽ ꓙꓵꓻ ꓛꓲ ꓡꓳ ꓫꓵꓽ ꓟꓽ ꓥ꓿ ꓟꓴ ꓕꓴ ꓡꓯꓼ ꓡ ꓐꓯ ꓠꓽ ꓠꓲ ꓫꓵꓽ ꓙꓵꓻ ꓛꓲ ꓐꓷ ꓕꓲ ꓮꓸ ꓓꓲꓽ ꓔꓲ ꓕꓶꓸ ꓣꓳ ꓫꓬꓼ ꓐꓷ꓿ ꓖꓳ ꓟ ꓑꓶꓸ ꓓꓴ ꓠꓲ ꓕꓲ ꓠꓬꓲ ꓕꓲ ꓦꓬꓼ ꓐꓯ ꓓꓴ ꓟ ꓖꓶ ꓕꓲ ꓑꓸ ꓕꓲ ꓑꓸ ꓕꓲ ꓫꓵꓽ ꓠꓽ ꓟ ꓖꓶ ꓕꓲ ꓑꓸ ꓡꓰ ꓔꓲ ꓚ ꓢꓲ ꓠꓲ ꓟꓶ ꓥ꓿ ꓦ ꓑꓴ ꓕꓲ ꓦ ꓐꓯ ꓡꓰ ꓕꓲ ꓑꓸ ꓔꓲ ꓪꓴꓸ ꓡꓰ ꓖꓴ ꓠꓬ ꓐꓷ꓿ ꓕꓲ ꓘꓳꓼ ꓐꓯ ꓓꓴ ꓟ ꓖꓶ ꓠꓲ ꓬꓲ ꓘꓳꓼ ꓕꓱ ꓟ ꓔꓯ ꓵ ꓠꓬꓲ ꓬꓲ ꓠꓬꓲ ꓟ ꓔꓯ ꓵ ꓠꓬꓲ ꓐꓯ ꓠꓽ ꓠꓲ 365 ꓠꓬꓲ ꓔꓲ ꓜꓳꓽ ꓫꓵꓽ ꓥꓳ ꓫꓵꓽ꓿ ꓪꓴꓸ ꓡꓰ ꓡ ꓐꓯ ꓖꓶ ꓠꓲ ꓕꓲ ꓑꓸ ꓔꓲ ꓡꓳꓹ ꓡ ꓚꓰꓼ ꓐꓷ ꓥ꓿ ꓖꓳ ꓟ ꓑꓶꓸ ꓓꓴ ꓠꓲ ꓠꓴ ꓟ ꓫꓵꓽ ꓧꓪ ꓐꓴ ꓣꓳ ꓐꓴ ꓠꓲꓸ ꓟꓲ ꓟꓶꓽ ꓘꓶꓽ ꓗꓪ ꓕꓲ ꓡꓯꓸ ꓐꓰ ꓪꓴ-ꓢ ꓐꓯ ꓘꓶ ꓢꓳ ꓠꓬꓲ ꓠꓹ ꓟ ꓐꓱ ꓶ ꓠꓬ ꓦꓲ-ꓐꓱ-ꓣꓴ ꓕꓳ ꓶ 6 ꓕꓱ 1 ꓝꓲꓸ ꓐꓰ 2 ꓝꓲꓸ ꓗꓪ ꓟ ꓐꓯ ꓘꓶ ꓔꓯ ꓢꓳ ꓓꓴ ꓥ ꓪ꓿ ꓦꓲ-ꓐꓱ-ꓣꓴ ꓕꓳ ꓶ 6 ꓕꓱ 1 ꓝꓲꓸ ꓐꓰ 2 ꓝꓲꓸ ꓔꓯ ꓢꓳ ꓢꓲ ꓠꓬꓲ ꓦ ꓜꓽ ꓓꓴ ꓬꓰ ꓠꓹ ꓟ ꓐꓱ ꓶ ꓥ ꓡꓳ꓿ ꓖꓳ ꓡꓱ ꓠꓬꓲ ꓣꓳꓽ ꓠꓬ ꓙꓲ-ꓢꓴ ꓟꓸ ꓟꓲ ꓬꓲ ꓪꓴꓸ ꓔꓴˍ ꓟ ꓔꓯ ꓜꓽ ꓙꓰ ꓢꓲ ꓪꓴꓽ ꓓꓲ ꓡꓰˍ ꓟ ꓗꓪ ꓢꓳ ꓓꓯ ꓙꓰ ꓡꓯ꓿ ꓙꓲ ꓖꓴ ꓟꓽ ꓙꓳˍ ꓟ ꓫꓵꓽ ꓟꓵꓽ ꓗꓪ ꓐꓰ ꓓꓵꓽ ꓙꓽ ꓒꓳꓹ ꓬꓲꓼ ꓡ ꓟ ꓪꓴ-ꓢ ꓔꓯ ꓙꓵꓽˍ ꓟ ꓗꓳ ꓓꓱ ꓔꓲꓹˍ ꓟ ꓡꓯꓼ ꓒꓯꓹ ꓚꓰꓹˍ ꓟ ꓫꓵꓻ ꓢꓲ ꓢꓯꓸ ꓬꓲꓼ ꓡ ꓟ ꓐꓰ ꓕꓲ ꓞꓲꓼ ꓕꓲ ꓑ ꓟ ꓐꓯ ꓟꓴ ꓘꓶꓽˍ ꓟ ꓟꓸ ꓟꓲ ꓬꓲ ꓚꓰ ꓝꓮꓲ ꓟꓽ ꓫꓬꓹ ꓜꓶꓻ ꓜꓶꓻ ꓡꓯꓼ ꓫꓵ ꓟꓲꓸ ꓙꓬ ꓢꓲ ꓢꓳ ꓓꓯ ꓙꓰ ꓡꓯ꓿ ꓠꓲꓹ ꓟꓲ ꓐꓯ ꓘꓶ ꓕꓲ ꓕꓲ ꓘꓶꓽ ꓟ ꓔꓯ ꓬꓲ ꓕꓲ ꓟꓳꓼ ꓣꓴ ꓢꓲ ꓠꓲ ꓜꓻ ꓡꓯꓽ ꓘꓳ ꓠꓹ ꓟ ꓐꓱ ꓶ ꓠꓽ ꓠꓲ ꓢꓳ ꓓꓯ ꓙꓰ ꓡꓯ ꓐꓯˍ ꓟ ꓕꓱ ꓕꓲ ꓘꓶꓽ ꓗꓪ ꓐꓰ ꓕꓲ ꓟꓳꓼ ꓣꓴ ꓠꓹ ꓟ ꓐꓱ ꓶ ꓥ ꓡꓳ꓿ ꓖꓳ ꓟ ꓑꓶꓸ ꓓꓴ ꓠꓲ ꓢꓳ ꓓꓯ ꓙꓰ ꓡꓯ ꓐꓯˍ ꓟ ꓡꓰ ꓐꓰ ꓮꓽ ꓢꓳꓸ ꓑ ꓣꓳ ꓐꓴ ꓐꓯ ꓗꓷ ꓟ ꓡꓰ ꓐꓰ ꓕꓲ ꓡꓰ ꓟꓶ ꓥ꓿ ꓬꓲ ꓦꓬꓼ ꓬꓲ ꓠꓬꓲ ꓬꓲ ꓙꓵꓻ ꓕꓱ ꓟ ꓖꓶ ꓠꓲ ꓕꓲ ꓑꓸ ꓕꓲ ꓔꓳ ꓕꓲ ꓑꓸ ꓕꓲ ꓔꓳ ꓕꓲ ꓦ ꓡꓰ ꓕꓲ ꓦ ꓕꓲ ꓗꓳꓸ ꓬꓲ ꓠꓬ ꓬꓲ ꓘꓳꓼ ꓟ ꓖꓶ ꓡꓯꓼ ꓫꓵ ꓡꓯꓼ ꓫꓵ ꓕꓱ ꓡꓱ ꓗꓳꓸ ꓬꓲ ꓠꓬ ꓥ ꓟꓲ ꓠꓲꓸ ꓟꓲ ꓣꓳ ꓐꓴ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓮꓽ ꓘꓶꓸ ꓢꓳ ꓓꓯ ꓙꓳ ꓫꓵꓽ ꓟꓽ ꓙꓳ꓿ ꓮꓸ ꓫꓵ ꓪꓴꓸ ꓠꓬ ꓐꓯ ꓠꓬ ꓟꓶ ꓥ꓿ ꓮ ꓠꓲꓹ ꓕꓽ ꓡꓰ ꓕꓲ ꓡꓯꓼ ꓞꓲ ꓠꓲꓹ ꓡꓰ ꓕꓲ ꓡꓯꓼ ꓔ ꓢꓴ ꓐꓯ ꓖꓴ ꓟꓽ ꓓ ꓔꓲ ꓔꓲ ꓔ ꓥ꓿ ꓖꓳ ꓟ ꓑꓶꓸ ꓓꓴ ꓠꓲ ꓠꓲꓸ ꓟꓶ ꓟꓶꓽ ꓘꓶꓽ ꓗꓪ ꓠꓽ ꓠꓲ ꓢꓳ ꓓꓯ ꓙꓰ ꓡꓯ ꓐꓯˍ ꓟ ꓕꓱ ꓕꓲ ꓘꓶꓽ ꓗꓪ ꓐꓰ ꓪꓴꓸ ꓔꓴ ꓢꓲ ꓠꓬꓲ ꓣꓳ ꓐꓳ ꓢꓳ ꓙꓰ ꓓꓴ ꓥꓳ꓿ ꓖꓳ ꓟ ꓡꓰ ꓐꓰ ꓕꓲ ꓡꓬ ꓮꓸ ꓫꓵ ꓕꓲ ꓫꓵꓽ ꓟ ꓔꓯ ꓢꓳ ꓢꓲ ꓓꓯ ꓙꓰ ꓡꓯ ꓐꓯ ꓐꓯ ꓕꓽ ꓙꓲ-ꓢꓴ ꓬꓲ ꓟꓸ ꓟꓲ ꓕꓱ ꓟ ꓔꓯ ꓢꓳ ꓓꓯ ꓙꓰ ꓠ ꓗꓹ ꓐꓷ ꓐꓯ ꓓꓳ ꓟ ꓕꓱ ꓡꓱ ꓥꓳ ꓟ꓿ ꓠꓲꓹ ꓠꓴ ꓟ ꓫꓬꓹ ꓧꓪ ꓐꓴ ꓙꓲ-ꓢꓴ ꓟꓸ ꓟꓲ ꓕꓱ ꓟ ꓔꓯ ꓥ ꓓꓵꓽ ꓙ ꓠꓬꓲ ꓕꓽ ꓠꓽ ꓠꓲ ꓟ-ꓕꓲ 1 ꓕꓱ 16 ꓝꓲꓸ ꓗꓪ ꓠꓽ ꓠꓲ ꓮ ꓡꓲ ꓐꓯ ꓐꓯ ꓕꓽ ꓬ-ꓗꓴ ꓠꓬ ꓟ-ꓡꓲ ꓤ ꓖꓴ ꓬꓳ-ꓢꓷ ꓬꓲ ꓐꓹ ꓐ ꓥ ꓡꓳ ꓕꓱ ꓡꓱ ꓐꓯ꓿ ꓙꓲ-ꓢꓴ ꓟꓬꓱ ꓔ ꓟ ꓬꓰ-ꓢꓴ ꓠꓬ ꓟ-ꓡꓲ ꓡꓰ ꓦꓵ ꓔ ꓟ ꓥ ꓐꓯ꓿ ꓮ ꓠꓯ ꓟ-ꓡꓲ ꓡꓰ ꓦꓵ ꓔ ꓟ ꓤ ꓕꓱ ꓟ ꓔꓯ ꓢꓲ ꓠꓲ ꓕꓲ ꓐꓯ꓿ ꓖꓳ ꓡꓱ ꓥ ꓟꓲ ꓟꓽ ꓥ ꓟ ꓬꓰ-ꓢꓴ ꓙꓲ-ꓢꓴ ꓟꓸ ꓟꓲ ꓕꓱ ꓟ ꓠꓬ ꓬꓰ-ꓢꓴ ꓠꓬ ꓟ-ꓡꓲ ꓡꓰ ꓦꓵ ꓔ ꓥ ꓐꓯ ꓕꓲ ꓖꓼ ꓕꓱ ꓟ ꓠꓽ ꓠꓲ ꓧꓪꓽ ꓖꓳ ꓓꓱ ꓗꓪ ꓣꓳ ꓐꓴ ꓒꓱꓽ ꓡꓰ ꓐꓰ ꓑꓶꓸ ꓡꓰ ꓠꓹ ꓟ ꓐꓱ ꓶ ꓥꓪꓸ ꓔ ꓟ ꓥꓪꓸ ꓔ ꓕꓲ ꓖꓼ ꓡꓰ ꓥ ꓡꓳ꓿ ꓖꓳ ꓡꓱ ꓥ ꓟꓲ ꓬꓰ-ꓢꓴ ꓙꓲ-ꓢꓴ ꓟꓸ ꓟꓲ ꓕꓱ ꓟ ꓔꓯ ꓠꓽ ꓠꓲ ꓟꓽ ꓢꓳ ꓓꓯ ꓟꓽ ꓓ꓿ ꓮ ꓡꓲ ꓐꓯ ꓡꓰ ꓣꓳ ꓐꓴ ꓕꓲ ꓠꓯꓼ ꓡꓰ ꓕꓲ ꓠꓯꓼ ꓢꓳ ꓓꓯ ꓙꓰ ꓠ ꓗꓹ ꓫꓵꓽ ꓥ ꓐꓷ ꓐꓯˍ ꓟ ꓡꓯꓼ ꓫꓵ ꓢꓷꓸ ꓡꓰ ꓝꓲ ꓠꓲꓹ ꓫꓵˍ꓿ 1 ꓘꓳ-ꓡꓲ-ꓕꓴ ꓕꓳ ꓶ 15 ꓕꓱ 3 ꓝꓲꓸ ꓗꓪ ꓠꓽ ꓠꓲ ꓣꓳ ꓝꓴꓲ ꓐꓱ ꓶ ꓫꓵꓻ ꓢꓲ ꓔꓵ ꓗꓷꓳ ꓢꓯꓸ ꓬꓲꓼ ꓡꓳ ꓕꓱ ꓡꓱ ꓐꓳ ꓦ꓿ ꓖꓳ ꓟ ꓑꓶꓸ ꓓꓴ ꓠꓲ ꓙꓲ-ꓢꓴ ꓟꓸ ꓟꓲ ꓕꓱ ꓟ ꓔꓯ ꓓꓵꓽ ꓙꓽ ꓠꓬꓲ ꓢꓳ ꓠꓬꓲˍ ꓕꓽ ꓠꓽ ꓠꓲ ꓥꓪ ꓐꓱ ꓶ ꓠꓽ ꓠꓲ ꓟꓲ ꓠꓯ ꓕꓱ ꓟ ꓗꓪ ꓦꓵꓻ ꓡ ꓗꓷꓳ꓿ ꓟꓲ ꓠꓯ ꓕꓱ ꓟ ꓗꓪ ꓦꓵꓻ ꓡ ꓗꓷ ꓗꓸ ꓠꓯꓸ ꓠꓽ ꓠꓲ ꓮ ꓡꓲ ꓥ ꓐꓯ ꓕꓽ ꓠꓽ ꓠꓲ ꓦꓵꓻ ꓡ ꓗꓷ ꓕꓲ ꓖꓼ ꓟꓽ ꓥ꓿ ꓣꓳ ꓝꓴꓲ ꓐꓱ ꓶ ꓬꓲ ꓫꓸ ꓙꓵˍ ꓟ ꓮꓽ ꓟꓬꓹ ꓜꓶꓽ ꓢꓲ ꓠꓲ ꓡꓯꓼ ꓐꓳ ꓔꓶꓸ ꓓꓴ ꓗꓪ ꓣꓳ ꓐꓱ ꓶ ꓫꓵꓻ ꓙ ꓗꓷꓳ ꓕꓱ ꓡꓱ ꓐꓯˍ ꓥ꓿ ꓖꓳ ꓟ ꓡꓰ ꓐꓰ ꓕꓲ ꓡꓬ ꓙꓲ-ꓢꓴ ꓬꓲ ꓟꓸ ꓟꓲ ꓕꓱ ꓟ ꓠꓽ ꓠꓲ ꓢ ꓠꓬꓲ ꓗꓸ ꓠꓯꓸ ꓢꓯꓸ ꓬꓲꓼ ꓡꓳ ꓕꓱ ꓡꓱ ꓐꓯˍ꓿ ꓖꓳ ꓟ ꓑꓶꓸ ꓓꓴ ꓠꓲ ꓬꓲ ꓟꓸ ꓟꓲ ꓕꓱ ꓟ ꓔꓯ ꓣꓳ ꓐꓴ ꓟꓽ ꓓꓵꓽ ꓙ ꓟꓽ ꓢꓳ ꓟꓽ ꓓ ꓟ ꓐꓯ ꓘꓶꓽ ꓥ ꓡꓳ ꓕꓱ ꓡꓱ ꓐꓯ ꓠꓲꓹ ꓫꓵˍ꓿ ꓖꓳ ꓟ ꓟ-ꓕꓲ 27 ꓕꓱ 33 ꓝꓲꓸ ꓗꓪ ꓠꓽ ꓠꓲ ꓪꓴꓸ ꓖꓼ ꓟꓬꓱ ꓔ ꓟ ꓖꓳ ꓡ ꓖꓳ ꓕ ꓪꓽ ꓚꓵ ꓗꓪ ꓕꓯꓼ ꓔꓶꓸ ꓗꓷꓳ ꓕꓱ ꓡꓱ ꓐꓯ ꓢ ꓐꓷˍ꓿ ꓖꓳ ꓟ ꓑꓶꓸ ꓓꓴ ꓠꓲ ꓙꓲ-ꓢꓴ ꓔꓯ ꓟꓲ ꓠꓯ ꓗꓪ ꓖꓪ ꓡ ꓝꓲˍ ꓟ ꓐꓰ ꓟꓲ ꓠꓯ ꓗꓪ ꓡ ꓝꓲˍ ꓟ ꓕꓱ ꓟ ꓠꓽ ꓠꓲ ꓣꓳ ꓝꓴꓲ ꓐꓱ ꓶ ꓫꓵꓻ ꓙ ꓠꓹ ꓟ ꓐꓱ ꓶ ꓥ ꓟ ꓡꓰ ꓐꓰ ꓖꓳ ꓡ ꓖꓳ ꓕ ꓟꓬꓱ ꓔ ꓟ ꓪꓽ ꓚꓵ ꓗꓪ ꓬꓲ ꓔꓯ ꓕꓯꓼ ꓔꓶꓸ ꓗꓷˍ ꓟꓲ ꓬꓲ ꓠꓽ ꓠꓲ ꓢꓯꓸ ꓬꓲꓼ ꓡꓳ ꓕꓱ ꓡꓱ ꓐꓯˍ꓿ 28 ꓕꓱ 1 ꓝꓲꓸ ꓗꓪ ꓠꓽ ꓠꓲ ꓠꓻ ꓦꓬꓼ ꓠꓬꓲ ꓗꓳꓸ ꓗꓷ ꓠꓬ ꓫꓵꓽ ꓠꓬꓲ ꓟ ꓬꓲ ꓪꓴꓸ ꓕꓲ ꓠꓬꓲ ꓗꓪ ꓢꓯꓸ ꓬꓲꓼ ꓡ ꓡꓳ ꓕꓱ ꓡꓱ ꓐꓯ꓿ ꓬꓲ ꓢꓲ ꓒꓽ ꓬꓰ-ꓢꓴ ꓙꓲ-ꓢꓴ ꓬꓲ ꓟꓸ ꓟꓲ ꓕꓱ ꓟ ꓠꓽ ꓠꓲ ꓢꓯꓸ ꓬꓲꓼ ꓡ ꓗꓷ ꓟ ꓟꓸ ꓟꓲ ꓥ ꓟ ꓑꓶꓸ ꓓꓴ ꓠꓲ ꓬꓲ ꓠꓯꓸꓼ ꓗꓪ ꓪꓽ ꓠꓬꓲˍ ꓟ ꓟꓵꓽ ꓮꓽ ꓟꓬꓹ ꓬꓰ ꓗꓷꓳ꓿ ꓬꓲ ꓟꓲ ꓠꓯ ꓗꓪ ꓢꓯꓸ ꓔꓯ ꓟ ꓦꓬꓼ ꓠꓬꓲ ꓕꓱ ꓟ ꓘꓴꓽ ꓠꓯꓸꓼ ꓗꓪ ꓪꓽ ꓠꓬꓲˍ ꓟ ꓟꓵꓽ ꓬꓰ ꓗꓷ ꓪ꓿ ꓚꓱꓹ ꓔꓯ ꓢꓴ ꓣꓴˍ ꓟ ꓟꓵꓽ ꓬꓰ ꓗꓷꓳ꓿ ꓖꓳ ꓟ ꓑꓶꓸ ꓓꓴ ꓠꓲ ꓙꓲ-ꓢꓴ ꓙꓲ-ꓢꓴ ꓟꓸ ꓟꓲ ꓕꓱ ꓟ ꓔꓯ ꓣꓳ ꓐꓴ ꓟꓽ ꓢꓳ ꓟꓽ ꓓꓯ ꓢꓳ ꓠ ꓟꓽ ꓢꓳ ꓟꓽ ꓓ ꓢꓳ ꓠ ꓗꓳꓸ ꓫꓵꓽ ꓥ ꓪ꓿ ꓬꓲ ꓟꓲ ꓠꓯ ꓗꓪ ꓔꓬ ꓕꓯ ꓓꓵꓽ ꓙꓽ ꓟꓶ ꓓꓴ ꓮꓽ ꓟꓬꓹ ꓫꓵꓽ ꓬꓰ ꓗꓷꓳ꓿ ꓬꓲ ꓓꓵꓽ ꓙꓽ ꓟꓶ ꓓꓴ ꓬꓰ ꓗꓷ ꓟ ꓡꓰ ꓐꓰ ꓕꓲ ꓡꓰ ꓠꓻ ꓫꓵꓽ ꓠꓻ ꓙꓰ ꓫꓬꓹ ꓖꓶˍ ꓟ ꓐꓰ ꓬꓲꓻ ꓙꓬ ꓔꓯ ꓛꓱꓽ ꓡꓱꓽ ꓙꓵ ꓑꓶꓸ ꓡꓰ ꓝꓲˍ ꓙꓳ꓿ ꓟꓽ ꓥ꓿ ꓪꓴꓸ ꓔ ꓢꓲ ꓠꓲ ꓔ ꓟꓽ ꓩꓴ ꓓꓲ ꓢꓴ ꓔꓯ ꓓꓻ ꓡꓰ ꓝꓲˍ ꓙꓳ꓾ ꓫꓵꓻ ꓢꓴ ꓔꓯ ꓢꓯꓸ ꓡ ꓝꓲˍ ꓙꓳ ꓐꓯ ꓠꓴ ꓬꓲ ꓐꓯ ꓘꓶꓽ ꓟ ꓮꓽ ꓟꓬꓹ ꓙꓳ꓿ ꓖꓳ ꓟ ꓡꓰ ꓐꓰ ꓙꓲ-ꓢꓴ ꓐꓯ ꓘꓶꓽ ꓕꓱ ꓟ ꓔꓯ ꓣꓳ ꓐꓴ ꓥ ꓟꓲ ꓕꓲ ꓚꓸ ꓕꓲ ꓚꓸ ꓢꓳ ꓓꓰ ꓙꓰ ꓠꓬꓹ ꓕꓽ ꓕꓽ ꓠꓲ ꓣꓳ ꓐꓴ ꓤꓶꓻ ꓦꓬꓼ ꓠꓬꓲ ꓠꓬ ꓚꓱꓸ ꓠꓯꓸꓼ ꓗꓪ ꓫꓵꓻ ꓞꓹ ꓟꓲ ꓬꓲ ꓡꓰ ꓢꓳ ꓣꓳ ꓖꓶ ꓡ ꓟ ꓑꓶꓸ ꓓꓴ ꓬꓲ ꓟꓸ ꓟꓲ ꓕꓱ ꓟ ꓔꓯ ꓣꓳ ꓐꓴ ꓟꓽ ꓢꓳ ꓟꓽ ꓓ ꓕꓲ ꓠꓬꓲ ꓗꓸ ꓠꓯꓸ ꓕꓲ ꓠꓬꓲ ꓢꓳ ꓓꓯ ꓙꓰ ꓠ ꓗꓹ ꓫꓵꓽ ꓥ ꓡꓳ꓿ ꓮꓸ ꓫꓵ ꓑꓶꓸ ꓓꓴ ꓥ ꓐꓯ ꓠꓬ ꓢꓯꓼ ꓟꓬ ꓝꓸ ꓖꓶˍ ꓟ ꓟꓸ ꓟꓲ ꓥ ꓟ ꓑꓶꓸ ꓓꓴ ꓢꓳ ꓓꓯ ꓙꓰ ꓠ ꓗꓹ ꓥ꓿ ꓙꓲ-ꓢꓴ ꓐꓯˍ ꓟ ꓕꓱ ꓕꓲ ꓣꓳ ꓠꓬ ꓣꓳ ꓐꓴ ꓐꓱ ꓶ ꓚꓱꓸ ꓔꓯ ꓢꓳ ꓣꓳ ꓖꓶˍ ꓟ ꓬꓰ-ꓢꓴ ꓙꓲ-ꓢꓴ ꓥ ꓟ ꓑꓶꓸ ꓓꓴ ꓬꓲ ꓟꓸ ꓟꓲ ꓕꓱ ꓟ ꓔꓯ ꓚꓵ ꓚꓵ ꓕꓲ ꓠꓬꓲ ꓗꓸ ꓠꓯꓸ ꓕꓲ ꓠꓬꓲ ꓣꓳ ꓐꓴ ꓓꓵꓽ ꓙ ꓢꓲ ꓢꓳ ꓓꓯ ꓙꓰ ꓠ ꓗꓹ ꓡꓳ꓿ ꓢꓳ ꓓꓯ ꓙꓰ ꓗꓸ ꓠꓯꓸ ꓠꓽ ꓠꓲ ꓪꓴ-ꓢ ꓔꓯ ꓙꓵꓻ ꓠꓹ ꓟ ꓕꓲ ꓕꓳ ꓣꓳ ꓐꓴ ꓔꓯ ꓟꓸ ꓖꓶˍ ꓡꓳ꓿ ꓠꓬꓲ ꓘꓶ ꓠꓬꓲ ꓘꓶ ꓗꓪ ꓪꓴ-ꓢ ꓔꓯ ꓙꓵꓻ ꓠ ꓗꓹ ꓥ ꓕꓱ ꓡꓱ ꓐꓯ꓿ ꓢꓳ ꓟꓶ ꓙꓲ-ꓢꓴ ꓬꓰ-ꓢꓴ ꓡꓰ ꓣꓳ ꓐꓴ ꓐꓱ ꓶ ꓫꓵꓻ ꓙ ꓗꓷ ꓟ ꓔꓯ ꓢꓳ ꓢꓷꓸ ꓢꓷꓸ ꓡꓯ ꓕꓯ ꓙꓵꓻ ꓠ ꓗꓹ ꓡꓳ ꓕꓱ ꓡꓱ ꓐꓯ꓿ ꓮꓽ ꓢꓳ ꓑ ꓣꓳ ꓐꓴ ꓵ ꓗꓷ ꓟ ꓘꓴ ꓠꓯꓸꓼ ꓗꓪ ꓪꓴ-ꓢ ꓔꓯ ꓙꓵꓻ ꓟ ꓕꓱ ꓡꓱ ꓐꓯ ꓟ ꓑꓶꓸ ꓓꓴ ꓙꓵꓻ ꓠ ꓗꓹ꓿ ꓬꓳ-ꓦ 3 ꓕꓱ 1 ꓝꓲꓸ ꓐꓰ 21 ꓝꓲꓸ ꓗꓪ ꓡꓳꓸ ꓠꓬꓲ ꓕꓽ ꓠꓽ ꓠꓲ ꓠꓲ-ꓗꓳ-ꓓꓲ-ꓟꓴ ꓠꓽ ꓠꓲ ꓘꓳ ꓫꓱ ꓫꓱ ꓗꓪ ꓡ ꓢꓲ ꓠꓲ ꓢꓲ ꓒꓽ ꓬꓰ-ꓢꓴ ꓙꓲ-ꓢꓴ ꓬꓲ ꓠꓲꓹ ꓡꓶꓽ ꓮ ꓡꓲ ꓥ ꓟ ꓔꓯ ꓬꓲ ꓟꓸ ꓟꓲ ꓬꓰ-ꓢꓴ ꓙꓲ-ꓢꓴ ꓟꓸ ꓟꓲ ꓕꓱ ꓟ ꓔꓯ ꓝꓲ ꓓꓴ ꓐꓴ ꓔꓬ ꓗꓪ ꓡ ꓢꓲ ꓢꓳ ꓣꓴ ꓗꓷ ꓕꓯ ꓓꓵꓽ ꓙ ꓒꓳꓹ ꓬꓲꓼ ꓡ ꓢꓲ ꓠꓲ ꓪꓴ-ꓢ ꓔꓯ ꓙꓵꓻ ꓗꓷ ꓢꓲ ꓬꓲ ꓪꓽ ꓕꓲ ꓦꓲ ꓚꓬꓴ ꓟꓶ ꓡꓰꓳ ꓐꓯˍ ꓟ ꓬꓳ-ꓦ 3 ꓕꓱ 1 1 ꓝꓲꓸ ꓗꓪ ꓐꓰ 21 ꓝꓲꓸ ꓗꓪ ꓡꓳꓸ ꓠꓬꓹ ꓕꓯ ꓠꓲ-ꓗꓳ-ꓓꓲ-ꓟꓴ ꓟꓸ ꓟꓲ ꓐꓳ ꓔ ꓡꓳ꓿ ꓖꓳ ꓟ ꓑꓶꓸ ꓓꓴ ꓠꓲ ꓬꓲ ꓪꓽ ꓕꓲ ꓦꓲ ꓮꓽ ꓙꓵ ꓠꓬ ꓪꓴ-ꓢ ꓔꓯ ꓙꓵꓻ ꓗꓷ ꓢꓲ ꓠꓬꓲ ꓗꓳ ꓓꓱ ꓔꓲꓹ ꓟꓶ ꓡꓰꓳ ꓕꓱ ꓡꓱ ꓐꓯ ꓥ ꓠꓲ ꓠꓴ ꓟ ꓫꓬꓹ ꓧꓪ ꓐꓴ꓿ ꓬꓳ-ꓦ 3 ꓕꓱ 16 ꓝꓲꓸ ꓗꓪ ꓥ ꓟꓲ ꓮꓽ ꓟ ꓥ ꓟꓲ ꓬꓲ ꓔꓯ ꓙꓵꓻ ꓠꓬ ꓟꓽ ꓟꓶ ꓡꓰ ꓢꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓔꓯ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓴ ꓡꓳ꓿ ꓪꓴ-ꓢ ꓔꓯ ꓙꓵꓻ ꓢꓴ ꓕꓲ ꓣꓳ ꓠꓬ ꓬꓰ-ꓢꓴ ꓤ ꓔꓲ ꓣꓳ ꓐꓴ ꓖꓶ ꓗꓷ ꓟ ꓔꓯ ꓙꓵꓻ ꓠ ꓗꓹ ꓓꓴ ꓟ ꓥꓳ꓿ ꓬꓳ-ꓦ 3 ꓕꓱ 36 ꓝꓲꓸ ꓗꓪ ꓠꓽ ꓠꓲ ꓮ ꓐꓲ ꓔꓯ ꓙꓵꓻ ꓢꓴ ꓠꓬ ꓢꓯꓼ ꓟꓬ ꓙꓳ ꓡꓳ꓿ ꓮ ꓐꓲ ꓔꓯ ꓟꓽ ꓘꓳ ꓣꓴ ꓢꓴ ꓠꓽ ꓠꓲ ꓢꓯꓼ ꓟꓬ ꓟꓽ ꓟꓶ꓿ ꓪꓴ-ꓢ ꓦꓶꓻ ꓠꓲꓹ ꓬꓲ ꓕꓯꓽ ꓢꓲ ꓗꓪ ꓚꓰꓹ ꓞꓹ ꓡꓳ ꓕꓱ ꓡꓱ ꓐꓯ꓿ ꓖꓳ ꓟ ꓑꓶꓸ ꓓꓴ ꓠꓲ ꓣꓳ ꓐꓴ ꓢꓯꓸ ꓔꓬ ꓟ ꓦꓬꓼ ꓠꓬꓲ ꓥ ꓕ ꓑꓳꓸ ꓪ ꓙꓲ-ꓢꓴ ꓟꓸ ꓟꓲ ꓟ ꓡꓯꓼ ꓫꓵ ꓢꓳ ꓗꓷ ꓕꓯ ꓪꓴ-ꓢ ꓔꓯ ꓙꓵꓻ ꓠꓹ ꓟ ꓐꓱ ꓶ ꓟꓲ ꓡꓯꓼ ꓫꓵ ꓢꓷꓸ ꓡꓰ ꓝꓸ ꓓꓴ ꓟ ꓥꓳ꓿ ꓖꓳ ꓡꓱ ꓢꓷꓸ ꓗꓷ ꓗꓸ ꓠꓯꓸ ꓠꓽ ꓠꓲ ꓓꓵꓽ ꓙꓽ ꓒꓳꓹ ꓬꓲꓼ ꓡ ꓠ ꓗꓹ ꓡꓳ ꓐꓰ ꓢ ꓘꓶꓽ ꓗꓪ ꓢꓳ ꓓꓴ ꓥ ꓪ꓿ ꓮꓽ ꓢꓳ ꓑꓹ ꓔ ꓣꓳ ꓐꓴ ꓵ ꓗꓷ ꓟ ꓡꓰ ꓐꓰ ꓕꓲ ꓡꓰ ꓟꓽ ꓥ꓿ ꓪꓴ-ꓢ ꓔꓯ ꓙꓵꓻ ꓠ ꓗꓹ ꓗꓳ ꓓꓱ ꓔꓲꓹ ꓠ ꓗꓹ ꓓꓵꓽ ꓙꓽ ꓒꓳꓹ ꓬꓲꓼ ꓡ ꓠ ꓗꓹ ꓐꓯˍ ꓟ ꓡꓰ ꓐꓰ ꓕꓱ ꓕꓲ ꓑꓹ ꓠꓽ ꓠꓲ ꓓꓵꓽ ꓙꓽ ꓒꓳꓹ ꓬꓲꓼ ꓡꓯ ꓕꓱ ꓡꓱ ꓐꓯ ꓓꓴ ꓥꓳ꓿ ꓢ ꓘꓶꓽ ꓗꓪ ꓡꓴꓽ ꓘꓹ 15 ꓕꓱ 11 ꓝꓲꓸ ꓐꓰ 32 ꓝꓲꓸ ꓗꓪ ꓛꓲ ꓡꓳꓸ ꓠꓬꓹ ꓕꓯ ꓤ ꓣꓳ ꓒꓲꓼ ꓬꓰˍ ꓟ ꓟꓸ ꓟꓲ ꓐꓳ ꓔ ꓡꓳ꓿ ꓠꓲꓹ ꓠꓴ ꓟ ꓫꓬꓹ ꓧꓪ ꓐꓴ ꓤ ꓣꓳ ꓐꓯˍ ꓟ ꓕꓱ ꓕꓲ ꓣꓳ ꓟ ꓬꓲ ꓤꓶꓻ ꓦꓬꓼ ꓠꓬꓲ ꓠꓯꓸꓼ ꓗꓪ ꓠꓬ ꓬꓲ ꓐꓹ ꓐ ꓐꓳ ꓶ ꓮꓽ ꓙꓵ ꓕꓲ ꓐꓶꓽ ꓟ ꓐꓹ ꓔꓯꓹ ꓬꓰ ꓢꓲ ꓠꓲ ꓬꓲ ꓤꓶꓻ ꓦꓬꓼ ꓠꓬꓲ ꓠꓯꓸꓼ ꓗꓪ ꓬꓲ ꓓꓵꓽ ꓙꓽˍ ꓟ ꓡꓰ ꓐꓰ ꓬꓰ ꓗꓷ ꓖꓴ꓿ ꓬꓲ ꓓꓵꓽ ꓙꓽˍ ꓟ ꓡꓰ ꓐꓰ ꓬꓰ ꓗꓷ ꓗꓸ ꓠꓯꓸ ꓞꓳ ꓬꓲ ꓤꓶꓻ ꓦꓬꓼ ꓠꓬꓲ ꓗꓪ ꓮ ꓡꓲ ꓥ ꓟꓲ ꓥꓪ ꓤꓶꓻ ꓦꓬꓼ ꓠꓬꓲ ꓕꓱ ꓟ ꓠꓬ ꓒꓱꓼ ꓡ ꓟꓽ ꓓ ꓬꓰ ꓪ꓿ ꓥꓪ ꓤꓶꓻ ꓦꓬꓼ ꓠꓬꓲ ꓠꓬ ꓥꓪ ꓮꓽ ꓐꓽ ꓦꓲ ꓗꓪ ꓔꓬ ꓟ ꓪꓽ ꓤ ꓟꓬ ꓛꓲˍ ꓡꓰ ꓠꓲ ꓙꓲ ꓖꓴ ꓟꓽ ꓙꓳˍ ꓟ ꓤꓶꓻ ꓦꓬꓼ ꓠꓬꓲ ꓒꓱꓼ ꓡ ꓟ ꓑꓶꓸ ꓓꓴ ꓠꓲ ꓥꓪ ꓮꓽ ꓐꓽ ꓐꓹ ꓐ ꓔꓬ ꓗꓪ ꓙꓰ ꓢꓲ ꓠꓬꓲ ꓥꓪ ꓠꓽ ꓠꓲ ꓠꓲꓸ ꓟꓲ ꓗꓪ ꓑꓳꓸ ꓠꓽ ꓠꓲ ꓠꓴ ꓤ ꓘꓴ ꓟꓽ ꓒꓵꓽ ꓪ꓿ ꓥꓪ ꓠꓽ ꓠꓲ ꓪꓴ-ꓢ ꓔꓯ ꓟꓲ ꓛ ꓡꓰꓳ꓾ ꓐꓹ ꓐ ꓠꓴ ꓔꓯ ꓥ ꓟꓲ ꓛ ꓡꓰꓳ ꓐꓯ ꓢꓲ ꓠꓲ ꓥꓪ ꓚꓱꓹ ꓢꓷꓸ ꓢꓲ ꓠꓲ ꓥꓪ ꓤꓶꓻ ꓦꓬꓼ ꓠꓬꓲ ꓕꓱ ꓟ ꓗꓪ ꓓꓵꓽ ꓙꓽ ꓒꓳꓹ ꓬꓲꓼ ꓡ ꓢꓲ ꓠꓲ ꓐꓹ ꓐ ꓦꓲ ꓗꓪ ꓬꓲꓼ ꓙꓰ ꓠꓹ ꓟ ꓐꓱ ꓬꓲ ꓓꓵꓽ ꓙꓽ ꓒꓳꓹ ꓬꓲꓼ ꓡ ꓗꓷꓳ꓾ ꓓꓵꓽ ꓙꓽ ꓞꓰꓹ ꓗꓷꓳ꓿ ꓖꓳ ꓟ ꓡꓰ ꓐꓰ ꓕꓲ ꓡꓬ ꓣꓳ ꓐꓴ ꓥ ꓟꓲ ꓟꓲ ꓪꓴ-ꓢ ꓠꓯꓸꓼ ꓗꓪ ꓠꓲꓸ ꓟꓲ ꓥꓪ ꓬꓰ ꓗꓷ ꓟ ꓕꓱ ꓟ ꓠꓬ ꓙꓲ-ꓢꓴ ꓟꓸ ꓟꓲ ꓕꓱ ꓟ ꓐꓰ ꓟꓽ ꓧꓳꓹ ꓟ ꓕꓯꓽ ꓢ꓾ ꓙꓲ-ꓢꓴ ꓥꓪ ꓐꓱ ꓶ ꓫꓵꓻ ꓙ ꓗꓷ ꓟ ꓕꓱ ꓟ ꓔꓯ ꓥꓪ ꓟꓽ ꓒꓵꓽ ꓒꓵꓽ ꓡꓰ ꓐꓰ ꓞꓳ ꓜꓴꓻ ꓗꓷ ꓟꓲ ꓠꓲꓸ ꓟꓲ ꓤ ꓣꓳ ꓒꓲꓼ ꓬꓰ ꓟ ꓤꓶꓻ ꓦꓬꓼ ꓠꓬꓲ ꓕꓱ ꓟ ꓔꓯ ꓓꓵꓽ ꓙꓽ ꓠꓬꓲ ꓗꓷ ꓕꓯ ꓥꓪ ꓤꓶꓻ ꓦꓬꓼ ꓠꓬꓲ ꓗꓪ ꓥ ꓟꓲ ꓪꓴ-ꓢ ꓠꓯꓸꓼ ꓗꓪ ꓓꓵꓽ ꓙꓽ ꓒꓳꓹ ꓬꓲꓼ ꓡ ꓟ ꓟꓵꓽ ꓬꓰ ꓠ ꓔ ꓐꓷ ꓐꓯ ꓢꓲ ꓠꓬꓲ ꓡꓯꓼ ꓫꓵ ꓓꓵꓽ ꓙꓽ ꓒꓳꓹ ꓬꓲꓼ ꓡ ꓟ ꓟꓵꓽ ꓠꓯꓸꓼ ꓗꓪ ꓡꓯꓼ ꓫꓵ ꓬꓰ ꓡꓯ ꓕꓱ ꓡꓱ ꓐꓰ ꓢꓯꓼ ꓖꓶ ꓠꓲꓹ ꓫꓵ ꓥ꓿ ꓡꓴꓽ ꓘꓹ 14 ꓕꓱ 1 ꓝꓲꓸ ꓗꓪ ꓐꓰ 10 ꓝꓲꓸ ꓗꓪ ꓡꓳꓸ ꓠꓬꓲ ꓕꓽ ꓠꓽ ꓠꓲ ꓢ-ꓘꓷ-ꓬꓴ ꓠꓲꓹ ꓟ ꓡꓶꓸ ꓢꓲ ꓠꓲ ꓓꓵꓽ ꓙꓽ ꓒꓳꓹ ꓬꓲꓼ ꓡ ꓟ ꓟꓵꓽ ꓐꓳ ꓔ ꓡꓳ꓿ ꓠꓲꓹ ꓠꓴ ꓟ ꓫꓬꓹ ꓧꓪ ꓐꓴ ꓖꓳ ꓟ ꓑꓶꓸ ꓓꓴ ꓠꓲ ꓢ-ꓘꓷ-ꓬꓴ ꓐꓯˍ ꓟ ꓕꓱ ꓕꓲ ꓣꓳ ꓟ ꓠꓬ ꓝꓲꓸ ꓢ ꓒꓽ ꓥ ꓢꓲ ꓠꓲ ꓬꓲ ꓠꓽ ꓠꓲ ꓝꓲꓸ ꓢ ꓔꓬ ꓟ ꓘꓴꓽ ꓠꓯꓸꓼ ꓗꓪ ꓟꓽ ꓥ ꓢꓴ ꓠꓲ ꓕꓲ ꓒꓯꓼ ꓖꓳ ꓝꓲ ꓕꓯ ꓢ ꓒꓯꓼ ꓖꓳ ꓠꓬꓲꓽ ꓒꓯꓼ ꓖꓳ ꓕꓱ ꓡꓱ ꓬꓰ ꓔꓬ ꓫꓵꓽ ꓤꓶꓻ ꓦꓬꓼ ꓠꓬꓲ ꓥ꓿ ꓖꓳ ꓡꓱ ꓥ ꓟꓲ ꓬꓰ-ꓢꓴ ꓙꓲ-ꓢꓴ ꓔꓯ ꓬꓲ ꓒ ꓢꓷꓸ ꓡꓰ ꓕꓲ ꓠꓬꓲ ꓟ ꓗꓪ ꓬꓲ ꓓꓵꓽ ꓙꓽ ꓒꓳꓹ ꓬꓲꓼ ꓡ ꓢꓲ ꓠꓲ ꓕꓲ ꓚ ꓘꓳꓹ ꓖꓶ ꓕꓯ ꓥꓪ ꓡꓲ ꓚ ꓡꓲ ꓖꓶ ꓓꓴ ꓥꓳ ꓐꓰ ꓓꓵꓽ ꓙꓽ ꓒꓳꓹ ꓬꓲꓼ ꓡ ꓟ ꓟꓵꓽ ꓬꓰ ꓗꓷ ꓓꓴ ꓟ ꓥ ꓪ꓿ ꓠꓲꓹ ꓠꓴ ꓟ ꓫꓬꓹ ꓧꓪ ꓐꓴ ꓖꓳ ꓟ ꓑꓶꓸ ꓓꓴ ꓠꓲ ꓠꓲꓸ ꓟꓲ ꓣꓳ ꓐꓴ ꓤꓶꓻ ꓦꓬꓼ ꓠꓬꓲ ꓗꓪ ꓥ ꓟꓲ ꓗꓳꓸ ꓡ ꓟ ꓦꓬꓼ ꓠꓬꓲ ꓗꓪ ꓠꓴ ꓮꓸ ꓫꓵ ꓬꓰ ꓡꓰ ꓬꓰ ꓠꓲꓸ ꓟꓲ ꓗꓪ ꓐꓰ ꓠꓴ ꓛꓲ ꓕꓳꓼ ꓮꓽ ꓙꓵ ꓠꓬ ꓓꓵꓽ ꓙꓽ ꓒꓳꓹ ꓬꓲꓼ ꓡ ꓟ ꓛꓲ ꓕꓳꓼ ꓘꓳꓼ ꓠꓯꓸꓼ ꓗꓪ ꓙꓰ ꓢꓲ ꓠꓲ ꓙꓰ ꓠ ꓗꓹ ꓫꓵꓽ ꓥ ꓡꓳ ꓐꓰ ꓡꓯꓼ ꓫꓵ ꓟꓸ ꓖꓶ ꓠꓲꓹ ꓫꓵ ꓠꓴ ꓟ ꓕꓱ ꓡꓱ ꓥꓳ꓿ ꓢ-ꓟ-ꓡꓲ ꓤ ꓟꓶ ꓤ ꓔꓯ ꓓꓵꓽ ꓙꓽ ꓠꓬꓲ ꓕꓽ ꓥ ꓟꓲ ꓥ ꓬꓳ-ꓦ 4 ꓕꓱ ꓗꓳꓸ ꓑꓳꓸ ꓓꓵꓽ ꓙꓽ ꓠꓬꓲ ꓕꓽ ꓢ-ꓟ-ꓡꓲ ꓤ ꓟꓶ ꓤ ꓕꓱ ꓕꓲ ꓣꓳ ꓟ ꓠꓽ ꓠꓲ ꓖꓳ ꓪꓴꓽ ꓟ ꓥ ꓡꓳ꓿ ꓠꓲꓹ ꓠꓴ ꓟ ꓫꓬꓹ ꓧꓪ ꓐꓴ ꓖꓳ ꓪꓴꓽ ꓟ ꓥꓳ ꓐꓯ ꓟꓽ ꓘꓪꓽ ꓟꓲ ꓬꓲ ꓤꓶꓻ ꓦꓬꓼ ꓠꓬꓲ ꓠꓯꓸꓼ ꓗꓪ ꓖꓳ ꓪꓴꓽ ꓟ ꓤꓶꓻ ꓦꓬꓼ ꓠꓬꓲ ꓬꓰ ꓔꓬ ꓟ ꓦꓬꓼ ꓠꓬꓲ ꓗꓪ ꓠꓽ ꓠꓲ ꓟꓽ ꓥ ꓠꓯꓼ ꓠꓯꓼ ꓖꓶ ꓮꓸ ꓙꓬ ꓘꓳꓼ ꓬꓰ ꓟꓽ ꓐꓯˍ ꓟꓶ ꓘꓶꓻ ꓥ ꓟꓲ ꓘꓳꓼ ꓬꓰ ꓟꓽ ꓐꓯˍ ꓟ ꓮ ꓡꓲ ꓔ ꓐꓯ ꓕꓽ ꓠꓽ ꓟꓽ ꓥ ꓬꓲ ꓠꓽ ꓠꓲ ꓟꓳꓼ ꓡꓳ ꓔꓲ ꓫꓵ ꓟ ꓗꓪ ꓞꓳ ꓤ ꓟ ꓡꓰ ꓟꓽ ꓠꓬꓹ ꓓꓴ ꓟ ꓗꓪ ꓢꓲ ꓠꓲ ꓮꓸ ꓙꓬ ꓘꓳꓼ ꓬꓰ ꓚꓰꓼ ꓙꓳ꓿ ꓪꓴꓸ ꓔ ꓠꓽ ꓠꓲ ꓢꓲ ꓒꓽ ꓬꓰ-ꓢꓴ ꓐꓰ ꓬꓲ ꓔꓳꓹ ꓜꓳꓽ ꓡꓰˍ ꓕꓯ ꓬꓲ ꓤꓶꓻ ꓦꓬꓼ ꓠꓬꓲ ꓔꓯ ꓒꓶꓻ ꓟꓸ ꓖꓴˍ ꓕꓯ ꓮ ꓡꓲ ꓗꓷ ꓡꓰˍ ꓥ ꓐꓯ ꓠꓬ ꓬꓲ ꓤꓶꓻ ꓦꓬꓼ ꓠꓬꓲ ꓔꓯ ꓓꓵꓽ ꓙꓽ ꓒꓳꓹ ꓬꓲꓼ ꓡ ꓢꓲ ꓠꓲ ꓢ-ꓟ-ꓡꓲ ꓗꓪ ꓔꓬ ꓢꓴ ꓮꓽ ꓙꓵ ꓢꓴ ꓐꓱ ꓶ ꓬꓲ ꓡꓰ ꓐꓯ ꓖꓶ ꓟ ꓑꓶꓸ ꓓꓴ ꓠꓲ ꓬꓲ ꓘꓳ ꓣꓴ ꓟꓶˍ ꓟ ꓔꓯ ꓟꓸ ꓖꓶ ꓗꓷ ꓕꓯ ꓖꓳ ꓗꓪ ꓔꓬ ꓢꓴ ꓮꓽ ꓙꓵ ꓓꓵꓽ ꓙꓽ ꓒꓳꓹ ꓬꓲꓼ ꓡ ꓟ ꓟꓬꓱꓽ ꓬꓰ ꓓꓳ ꓡ ꓡꓳ ꓐꓰ ꓟꓸ ꓖꓶ ꓡ ꓓꓴ ꓟ ꓥ ꓪ꓿ ꓬꓳ-ꓠ ꓕꓳ ꓘꓴ ꓠꓯꓸꓼ ꓗꓪ ꓥ ꓟꓲ ꓡꓯꓼ ꓫꓵ ꓓꓵꓽ ꓙꓽ ꓠꓬꓲ ꓕꓽ ꓠꓽ ꓟꓶ ꓥ꓿ ꓬꓳ-ꓠ ꓕꓱ ꓟ ꓠꓽ ꓠꓲ ꓥ ꓮꓽ ꓟꓬꓹ ꓧꓪ ꓓꓵꓽ ꓙꓽ ꓠꓬ ꓥ ꓡꓲ ꓑꓸ ꓔꓯ ꓡꓰ ꓬꓳ-ꓠ ꓡꓰ ꓟꓲ ꓟꓽ ꓢꓱ ꓫꓱ ꓔꓲ ꓬꓲ ꓒꓽ ꓬꓲ ꓟ ꓠꓲ ꓟꓲ ꓪꓽ ꓐꓷˍ꓿ ꓬꓳ-ꓠ ꓐꓯˍ ꓟ ꓕꓲ ꓕꓲ ꓣꓳ ꓟ ꓠꓽ ꓠꓲ ꓟꓶ ꓥ ꓠꓲꓹ ꓟ ꓩꓴ ꓒ ꓮ ꓡꓲ ꓐꓯˍ ꓐꓯ ꓕꓽ ꓠꓲ ꓟꓶ ꓥ ꓢꓴ ꓟꓬ ꓜꓴꓽ ꓔꓳꓹˍ ꓪ ꓡꓰ ꓬꓲ ꓤꓶꓻ ꓦꓬꓼ ꓠꓬꓲ ꓗꓪ ꓥꓳ ꓡꓰ ꓠꓲ-ꓠꓲ-ꓪꓰ ꓢꓴ ꓕꓲ ꓕꓲ ꓜꓴ ꓟ ꓠꓽ ꓠꓲ ꓬꓲ ꓪꓽ ꓗꓸ ꓠꓯꓸ ꓮꓸ ꓔꓲꓸ ꓤ ꓔꓲ ꓟꓽ ꓪꓽ ꓧꓪ ꓕꓽ ꓟꓶ ꓥ꓿ ꓮ ꓟꓶ ꓡꓲ ꓞꓲ ꓦꓬꓼ ꓕꓽ ꓠꓽ ꓠꓲ ꓥ ꓐꓯ ꓟꓴ ꓘꓶꓽ ꓓꓴ ꓬꓰ ꓪ ꓖꓰ ꓢꓲ ꓕꓲ ꓘꓶꓽ ꓤ ꓔꓲ ꓟꓸ ꓪꓽ ꓠꓽ ꓐꓯ ꓕꓽ ꓠꓽ ꓠꓲ ꓗꓳꓸ ꓟꓸ ꓪꓽ ꓗꓹ ꓠꓯꓸ ꓠꓴ ꓗꓪ ꓥ ꓟꓽ ꓖꓬ ꓬꓰ ꓗꓹ ꓠꓯꓸ ꓠꓴ ꓮ ꓡꓲ ꓐꓯ ꓡꓰ ꓠꓴ ꓐꓯ ꓟꓴ ꓘꓶꓽ ꓡꓰ ꓘꓶꓽ ꓗꓹ ꓖꓶ ꓥꓳ ꓐꓯ ꓢꓲ ꓙꓳ ꓬꓳ ꓕ ꓟ ꓗꓪ ꓘꓰꓽ ꓬꓰ ꓐꓱ ꓫꓬꓼ ꓠꓯ ꓖꓯ ꓥꓳ ꓡꓰ꓿ ꓮ ꓕꓽ ꓘꓰꓽ ꓬꓰ ꓕꓽ ꓖꓶ ꓠꓲ ꓬꓲ ꓤꓶꓻ ꓦꓬꓼ ꓠꓬꓲ ꓖꓳ ꓟ ꓗꓪ ꓥ ꓠꓲꓸ ꓟꓲ ꓘꓰꓽ ꓬꓰ ꓕꓽ ꓠꓽ ꓠꓲ ꓥ ꓤꓶꓻ ꓦꓬꓼ ꓠꓬꓲ ꓟ ꓠꓽ ꓠꓲ ꓖꓴ ꓣꓳ ꓟ ꓙꓽ ꓟꓶˍ ꓬꓰ ꓡꓲ ꓣꓳ ꓐꓰ ꓙꓽ ꓟꓶˍ ꓥ ꓟꓲ ꓟꓸ ꓥ ꓠꓲ ꓠꓴ ꓟ ꓫꓵꓽ ꓧꓪ ꓐ ꓡꓰ ꓡꓳꓹ ꓬꓰ ꓕꓽ ꓠꓲ ꓥꓪꓸ ꓦꓲ ꓟ ꓗꓪ ꓢꓲ ꓬꓲ ꓤꓶꓻ ꓦꓬꓼ ꓠꓬꓲ ꓔꓯ ꓑꓶꓸ ꓡꓰ ꓝꓸ ꓓꓵꓽ ꓙꓽ ꓒꓳꓹ ꓬꓲꓼ ꓡ ꓝꓸ ꓠꓲ ꓠꓴ ꓟ ꓫꓵꓽ ꓧꓪ ꓐꓴ꓿ ꓳ ꓟꓽ ꓑꓶꓸ ꓓꓴ ꓠꓲ ꓟꓽ ꓥ꓿ ꓬꓲ ꓠꓲ ꓬꓲ ꓥꓪꓸ ꓦꓲ ꓟ ꓗꓪ ꓚꓬꓴ ꓓꓵꓽ ꓙꓽ ꓒꓳꓹ ꓬꓲꓼ ꓡ ꓗꓸ ꓠꓯꓸ ꓠꓽ ꓠꓲ ꓮ ꓣꓷ ꓥ ꓔꓯ ꓝꓲ ꓦ ꓓꓴ ꓟ ꓗꓪ ꓠꓲ-ꓠꓲ-ꓪꓰ ꓗꓪ ꓘꓳꓽ ꓠ ꓔꓲ ꓟꓽ ꓖꓰ ꓥꓳ ꓐꓯ ꓠꓽ ꓕꓱ ꓟ ꓠꓽ ꓠꓲ ꓗꓸ ꓟꓽ ꓘꓳꓽ ꓣꓳ ꓪ ꓐꓯ ꓢꓲ ꓠꓲ ꓟꓽ ꓥ꓿ ꓠꓲ-ꓠꓲ-ꓪꓰ ꓗꓪ ꓕꓲ ꓔꓷꓹ ꓕꓲ ꓖ ꓕꓲ ꓘꓶꓽ ꓕꓲ ꓔꓷꓹ ꓕꓲ ꓖ ꓖ ꓢꓲ ꓠꓲ ꓟꓽ ꓥ꓿ ꓢꓴ ꓠꓲ ꓢ ꓠꓬꓲ ꓖꓰ ꓝꓳ ꓠ ꓔ ꓠꓴ ꓕꓲ ꓠꓬꓲ ꓠꓲ ꓖ ꓬꓲ ꓠꓲ ꓟꓽ ꓥ꓿ ꓕꓲ ꓗꓪ ꓕꓲ ꓘꓶꓽ ꓔ ꓗꓳꓸ ꓗꓪ ꓕꓲ ꓘꓶꓽ ꓐꓯ ꓙꓽ ꓟꓽ ꓐꓯ ꓙꓽ ꓐꓯ ꓙꓽ ꓟꓽ ꓐꓯ ꓙꓽ ꓔꓷꓹ ꓢꓲ ꓩꓴ ꓖꓪ ꓓꓴ ꓟ ꓠꓽ ꓥꓳ ꓡꓰ꓿ ꓔꓲ ꓡꓬ ꓔ ꓟ ꓑꓶꓸ ꓓꓴ ꓙꓲ ꓙꓲ ꓕꓶꓻ ꓡꓳ ꓫꓬꓼ ꓐꓯ ꓠꓴ ꓟ ꓟꓽ ꓥ꓿ ꓕꓲ ꓧꓽ ꓟ ꓠꓽ ꓙꓲ ꓙꓲ ꓝꓴ ꓔꓷꓹ ꓔ ꓠꓴ ꓟ ꓑꓶꓸ ꓓꓴ ꓥꓳ ꓡꓰ꓿ ꓮꓸ ꓟꓴꓽ ꓔꓷꓹ ꓓꓴ ꓕꓽ ꓢ ꓕꓶꓻ ꓔ ꓐꓷˍ ꓥ ꓠꓽ ꓕꓲ ꓙꓽ ꓟꓶ ꓦ ꓬꓳ-ꓠ ꓔꓯ ꓠꓽ ꓠꓲ ꓳ ꓟꓽ ꓑꓶꓸ ꓓꓴ ꓠꓲ-ꓠꓲ-ꓪꓰ ꓗꓪ ꓛꓲ ꓕꓽ ꓠꓲ ꓟꓽ ꓥ꓿ ꓮ ꓠꓯ ꓮ ꓟꓶ ꓡꓲ ꓞꓲ ꓠꓬꓲ ꓕꓽ ꓠꓴ ꓪꓽ ꓟꓽ ꓓꓵꓽ ꓙꓽ ꓒꓳꓹ ꓡ ꓥꓳ ꓐꓯ ꓠꓽ ꓠꓲ ꓮꓸ ꓔꓳꓸ ꓞꓳ ꓓꓴ ꓥ ꓙꓳ ꓕꓲ ꓡꓯꓼ ꓐꓯˍ ꓬꓰ꓿ ꓪ ꓕꓽ ꓠꓲ ꓟꓽ ꓥ꓿ ꓪꓴꓸ ꓡꓯꓼ ꓐꓯ ꓕꓲ ꓖ ꓟ ꓘꓴ ꓠꓯꓸꓼ ꓗꓪ ꓥꓪ ꓠꓲ-ꓠꓲ-ꓪꓰ ꓢꓴ ꓕꓲ ꓜꓴ ꓟ ꓠꓲ ꓮ ꓠꓯ ꓢ ꓞꓲꓽ ꓟꓽ ꓚꓰꓼ ꓓꓵꓽ ꓙꓽ ꓒꓳꓹ ꓡ ꓕꓶꓸ ꓗꓹ ꓓꓴ ꓟ ꓠꓽ ꓟꓽ ꓥ꓿ ꓪ ꓔꓲ ꓗꓪ ꓚꓬꓴ ꓚꓬꓴ ꓙꓳꓽ ꓤ ꓗꓪ ꓔ ꓓꓶ ꓠꓲꓹ ꓠꓴ ꓟ ꓫꓵꓽ ꓧꓪ ꓐꓴ ꓪ ꓔꓲ ꓗꓪ ꓐꓰ ꓙꓱꓽ ꓚꓳ ꓑꓸ ꓚꓳ ꓟ ꓕꓽ ꓐꓯ ꓗꓹ ꓢꓲ ꓠꓯ ꓙꓱꓽ ꓤ ꓗꓪ ꓛꓲ ꓜꓽ ꓓꓴ ꓚꓵ ꓢꓲ ꓠꓲ ꓪꓽ ꓘꓴꓽ ꓙꓳ꓿ ꓳ ꓟ ꓗꓪ ꓐꓰ ꓬꓲ ꓪꓽ ꓓꓵꓽ ꓙꓽ ꓒꓳꓹ ꓬꓲꓼ ꓡ ꓟ ꓟꓬꓱꓽ ꓬꓰ ꓓꓳ ꓡ ꓟ ꓑꓶꓸ ꓓꓴ ꓠꓲ ꓬꓲ ꓪꓽ ꓔꓯ ꓮꓸ ꓔꓳꓸ ꓞꓳ ꓠꓹ ꓟ ꓗꓪ ꓡꓲ ꓙꓳ ꓕꓱ ꓡꓱ ꓐꓯ ꓠꓲ ꓠꓴ ꓟ ꓫꓵꓽ ꓧꓪ ꓐꓴ꓿ ꓠꓲꓸ ꓟꓲ ꓣꓳ ꓐꓴ ꓔꓯ ꓥ ꓟꓲ ꓕꓱ ꓗꓪ ꓟꓸ ꓒ ꓐꓴ ꓡꓰ ꓟꓶ ꓥ ꓓꓳꓹ ꓓꓳꓹ ꓓꓵꓽ ꓙ ꓒꓳꓹ ꓡꓰ ꓟ ꓡꓳ꓿ ꓬꓰ ꓟ ꓦꓬꓼ ꓠꓬꓲ ꓠꓶꓽ ꓡ ꓔꓬ ꓟ ꓠꓲꓹ ꓠꓴ ꓟ ꓫꓬꓹ ꓧꓪ ꓐꓴ ꓐꓯ ꓢꓲ ꓠꓲ ꓟꓶ ꓥ꓿ ꓪꓴꓸ ꓡꓰ ꓡꓯꓼ ꓫꓵ ꓕꓱ ꓡꓰ ꓓꓳꓹ ꓓꓳꓹ ꓐꓯ ꓠꓬ ꓓꓴ ꓠꓬ ꓮꓽ ꓔꓳ ꓟꓽ ꓥ ꓟ ꓠꓲꓹ ꓠꓴ ꓟ ꓫꓬꓹ ꓧꓪ ꓐꓴ꓿ ꓠꓴ ꓓꓵꓽ ꓙ ꓒꓳꓹ ꓬꓲꓼ ꓡ ꓟ ꓟꓵꓽ ꓟꓽ ꓬꓰ ꓓꓳ ꓡ ꓠꓲ ꓮ ꓡꓲ ꓐꓯ ꓡꓲ ꓠꓴ ꓔꓯ ꓠꓽ ꓠꓲ ꓐꓯ ꓟꓴ ꓘꓶꓽ ꓓꓴ ꓡꓰ ꓔꓲ ꓥ ꓐꓯ ꓓꓴ ꓟ ꓠꓲ ꓕꓲ ꓗꓪ ꓣꓳ ꓫꓬꓼ ꓟ ꓳꓸ ꓟ ꓑꓶꓸ ꓓꓴ ꓓꓵꓽ ꓙ ꓒꓳꓹ ꓬꓲꓼ ꓡ ꓟ ꓟꓵꓽ ꓠꓽ ꓠꓲ ꓡꓯꓼ ꓫꓵ ꓬꓰ ꓠ ꓔ ꓐꓷ ꓐꓯ ꓓꓴ ꓟ ꓐꓯ ꓘꓶꓽ ꓕꓲ ꓗꓪ ꓛꓳ ꓢꓷ ꓪ ꓓꓽ ꓟ ꓥ ꓪ꓿ ꓙꓲ-ꓢꓴ ꓬꓲ ꓐꓯ ꓘꓶꓽ ꓔꓯ ꓢꓳ ꓟꓶ ꓡꓰ ꓕꓽ ꓠꓽ ꓠꓲ ꓪꓴ-ꓢ ꓔꓯ ꓙꓵꓻ ꓢꓲ ꓓꓵꓽ ꓙ ꓒꓳꓹ ꓬꓲꓼ ꓡ ꓟ ꓟꓵꓽ ꓬꓰ ꓠ ꓗꓹ ꓡꓳ꓿ ꓓꓵꓽ ꓙ ꓒꓳꓹ ꓬꓲꓼ ꓡ ꓢꓴ ꓕꓲ ꓣꓳ ꓬꓰ ꓓꓳ ꓡ ꓠ ꓔ ꓓꓴ ꓠꓲ ꓗꓳ ꓓꓵꓽ ꓔꓲ ꓠ ꓔ ꓡꓳ ꓕꓱ ꓡꓱ ꓐꓯˍ ꓥꓳ ꓡꓰ꓿ ꓮꓽ ꓢꓳ ꓑ ꓣꓳ ꓐꓴ ꓵ ꓗꓷ ꓓꓴ ꓟ ꓗꓪ ꓗꓳ ꓓꓵꓽ ꓔꓲ ꓠ ꓔ ꓐꓱ ꓫꓬ ꓠꓯ ꓟꓽ ꓥ꓿ ꓳꓸ ꓟ ꓑꓶꓸ ꓓꓴ ꓠꓲ ꓟ-ꓘꓳ ꓕꓳ ꓶ 16 ꓕꓱ 16 ꓝꓲ ꓗꓪ ꓙꓲ-ꓢꓴ ꓗꓳ ꓓꓵꓽ ꓔꓲ ꓟꓶ ꓢꓴ ꓠꓽ ꓠꓲ ꓚꓬꓴ ꓟꓶˍ ꓥꓳ꓿ ꓟꓽ ꓙꓲ ꓢꓴ ꓠꓽ ꓛꓬ ꓒꓵꓽ ꓟꓶˍ ꓥꓳ ꓕꓱ ꓡꓱ ꓐꓯˍ꓿ ꓙꓲ-ꓢꓴ ꓠꓽ ꓠꓲ ꓗꓳ ꓓꓵꓽ ꓔꓲ ꓠ ꓔ ꓐꓱ ꓫꓬ ꓠꓯ ꓖꓯ ꓠꓲꓸ ꓟꓲ ꓓꓵꓽ ꓙ ꓒꓳꓹ ꓬꓲꓼ ꓡ ꓟ ꓬꓲ ꓢꓷꓸ ꓡꓰ ꓓꓴ ꓠꓬ ꓗꓳ ꓓꓵꓽ ꓔꓲ ꓟ ꓟꓵꓽ ꓬꓰ ꓠ ꓗꓹ ꓡꓳ꓿ ꓣꓳ ꓐꓴ ꓥ ꓟꓲ ꓥꓪ ꓕꓱ ꓕꓲ ꓣꓳ ꓟ ꓠꓬ ꓙꓲ-ꓢꓴ ꓥꓪ ꓐꓱ ꓶ ꓫꓵꓻ ꓗꓷꓳ꓾ ꓥꓪ ꓐꓱ ꓶ ꓢꓯꓸ ꓡꓳ ꓐꓯ ꓢꓲ ꓠꓲ ꓒ ꓙꓵꓻ ꓗꓷ ꓕꓲ ꓠꓬꓲ ꓗꓪ ꓐꓯ ꓡꓰ ꓪꓴ-ꓢ ꓔꓯ ꓙꓵꓻ ꓗꓷ ꓟꓶ ꓕꓯ ꓠꓽ ꓠꓲ ꓘꓹ ꓧꓶꓸ ꓕꓯ ꓗꓳꓸ ꓡ ꓓꓴ ꓟ ꓮꓽ ꓙꓵ ꓟ ꓠꓽ ꓠꓲꓹ ꓟꓲ ꓗꓪ ꓑꓳꓸ ꓥꓪ ꓟꓽ ꓬꓰꓳ ꓐꓯ ꓢꓲ ꓠꓲ ꓙꓲ-ꓢꓴ ꓠꓯꓸꓼ ꓗꓪ ꓫꓬꓹ ꓦꓵ ꓟ ꓟꓵꓽ ꓬꓰ ꓥ ꓥꓳ ꓡꓰ꓿ ꓳ ꓟ ꓑꓶꓸ ꓓꓴ ꓠꓲ ꓮꓽ ꓢꓳ ꓑ ꓠꓲ-ꓗꓳ-ꓓꓲ-ꓟꓴ ꓡꓰ ꓠꓲ ꓢꓲ ꓒꓽ ꓬꓰ ꓬꓲ ꓛꓳꓽ ꓝꓲ ꓓꓴ ꓐꓴ ꓒ ꓔꓬ ꓪ ꓡ ꓢꓲ ꓠꓲ ꓥ ꓥ ꓢꓯꓼ ꓟꓬ ꓝꓸ ꓟꓶ ꓠꓹ ꓟ ꓮ ꓡꓲ ꓬꓰ ꓠ ꓗꓹ ꓡꓳ ꓐꓯ ꓠꓲ ꓠ ꓠꓬꓲ ꓡ ꓕꓽ ꓟꓶ ꓥ꓿ ꓢꓯꓼ ꓟꓬ ꓝꓸ ꓟꓶ ꓠꓹ ꓟ ꓮ ꓡꓲ ꓬꓰ ꓠ ꓔ ꓐꓯ ꓕꓽ ꓠꓽ ꓠꓲ ꓟꓽ ꓥ꓿ ꓠꓴ ꓠꓽ ꓠꓲ ꓓꓵꓽ ꓙ ꓒꓳꓹ ꓬꓲꓼ ꓡ ꓠ ꓔ ꓥ꓿ ꓫꓬꓹ ꓦꓵ ꓠ ꓔ ꓡꓳ ꓐꓯ꓿ ꓧꓪꓽ ꓡꓰ ꓦꓵ ꓔ ꓟ ꓠꓽ ꓧꓪꓽ ꓥ꓾ ꓦ ꓡꓰ ꓦꓵ ꓔ ꓟ ꓠꓽ ꓧꓪꓽ ꓦ ꓥ ꓟ ꓑꓶꓸ ꓓꓴ ꓠꓲ ꓦ ꓗꓪ ꓫꓬꓹ ꓦꓵ ꓠ ꓔ ꓢꓰꓽ ꓡꓳ ꓐꓯ ꓖꓶ ꓟ ꓡꓰ ꓐꓰ ꓠꓲ-ꓗꓳ-ꓓꓲ-ꓟꓴ ꓢꓴ ꓕꓲ ꓦꓲ ꓡꓱꓸ ꓠꓽ ꓓꓵꓽ ꓙ ꓒꓳꓹ ꓬꓲꓼ ꓡ ꓢꓲ ꓗꓳ ꓓꓵꓽ ꓔꓲ ꓟꓶ ꓡꓰꓳ꓿ ꓮꓽ ꓢꓳ ꓑ ꓣꓳ ꓐꓴ ꓖꓳ ꓐꓯ ꓗꓷ ꓟ ꓡꓰ ꓐꓰ ꓟ-ꓕꓲ 28 ꓕꓱ 19 ꓝꓲ ꓗꓪ ꓠꓴ ꓪꓽ ꓙꓰ ꓢꓲ ꓞꓳ ꓫꓵꓽ ꓥ ꓕ ꓑꓳꓸ ꓔꓯ ꓢꓲ ꓒꓽ ꓢꓲ ꓤ ꓬꓰ ꓝꓲ ꓢꓲ ꓠꓲ ꓐꓹ ꓐ ꓮ ꓐꓲ ꓢꓲꓽ ꓫꓬ ꓟ ꓦ ꓟꓵ ꓗꓪ ꓐꓰ ꓗꓳ ꓓꓵꓽ ꓔꓲ ꓖꓶ ꓕꓱ ꓡꓱ ꓐꓯ꓿ ꓗꓳ ꓓꓵꓽ ꓔꓲ ꓖꓶ ꓟ ꓠꓬ ꓓꓵꓽ ꓙ ꓒꓳꓹ ꓬꓲꓼ ꓡ ꓟ ꓢꓷꓸ ꓡꓰ ꓓꓴ ꓥ ꓡꓳ꓿ ꓖꓳ ꓟ ꓑꓶꓸ ꓓꓴ ꓠꓲ ꓞꓳ ꓠꓴ ꓪꓽ ꓠꓽ ꓠꓲ ꓖꓰ ꓢꓲ ꓠꓲ ꓞꓳ ꓫꓵꓽ ꓥ ꓕ ꓑꓳꓸ ꓔꓯ ꓶꓼ ꓓꓳ ꓫꓱꓹ ꓓꓳ ꓚ ꓟꓸ ꓖꓶ ꓟꓽ ꓥ ꓕꓱ ꓡꓱ ꓐꓯ꓿ ꓖꓳ ꓟ ꓑꓶꓸ ꓓꓴ ꓠꓲꓸ ꓟꓲ ꓣꓳ ꓐꓴ ꓔꓯ ꓥ ꓟꓲ ꓓꓵꓽ ꓙ ꓒꓳꓹ ꓬꓲꓼ ꓡ ꓟ ꓟꓵꓽ ꓗꓪ ꓞꓳ ꓡ ꓠꓹ ꓟ ꓐꓱ ꓶ ꓠꓬ ꓶꓼ ꓓꓳ ꓫꓱꓹ ꓓꓳ ꓕꓱ ꓟ ꓚ ꓒꓱ ꓙꓰ ꓢꓲ ꓠꓬꓲ ꓦ ꓡꓱ ꓡ ꓢꓴ ꓬꓲ ꓔꓯ ꓢꓷꓸ ꓡ ꓢꓴ ꓥ ꓕ ꓑꓳꓸ ꓓꓵꓽ ꓙ ꓒꓳꓹ ꓬꓲꓼ ꓡ ꓢꓴ ꓥ ꓕ ꓑꓳꓸ ꓔꓯ ꓠꓽ ꓠꓲ ꓐꓹ ꓐ ꓮ ꓐꓲ ꓢꓲꓽ ꓫꓬ ꓟ ꓦ ꓟꓵ ꓗꓪ ꓐꓰ ꓗꓳ ꓓꓵꓽ ꓔꓲꓹ ꓖꓶ ꓠ ꓔ ꓟ ꓟꓵꓽ ꓐꓱ ꓘꓶ ꓣꓳ ꓐꓴ ꓔꓯ ꓐꓱ ꓖꓶ ꓔ ꓓꓴ ꓟ ꓥ ꓪ꓿ ꓖꓳ ꓟ ꓑꓶꓸ ꓓꓴ ꓠꓲ ꓗꓳ ꓓꓵꓽ ꓔꓲꓹ ꓟ ꓟꓵꓽ ꓕꓱ ꓟ ꓠꓽ ꓠꓲ ꓟꓽ ꓬꓰ ꓟꓽ ꓓ꓿ ꓝꓲ ꓓꓴ 16 ꓕꓱ 15 ꓝꓲ ꓘꓴꓽ ꓠꓯꓸꓼ ꓗꓪ ꓥ ꓝꓲ ꓓꓴ ꓒꓳ-ꓡꓳ ꓐꓴ ꓡꓰ ꓟꓸ ꓖꓶ ꓟ ꓔꓯ ꓠ ꓠꓹ ꓟꓶ ꓢꓴ ꓡꓱ ꓔꓲ ꓬꓯꓼ ꓐꓴ ꓕꓲ ꓦꓲ ꓠꓽ ꓠꓲ ꓟꓶ ꓥ ꓮꓽ ꓙꓵ ꓙꓵ ꓢꓴ ꓔꓯ ꓢꓷꓸ ꓢꓲ ꓠꓲ ꓗꓳ ꓓꓵꓽ ꓔꓲꓹ ꓟꓶ ꓡꓳ ꓕꓲ ꓐꓯ ꓐꓷ꓿ ꓝꓲ ꓓꓴ ꓒꓳ-ꓡꓳ ꓐꓴ ꓶꓼ ꓥꓳꓽ ꓫꓱꓹ ꓥꓳꓽ ꓟꓸ ꓬꓰ ꓕꓯ ꓶꓼ ꓓꓳ ꓫꓱꓹ ꓓꓳ ꓐꓯ ꓘꓶ ꓕꓱ ꓟ ꓔꓯ ꓡꓱ ꓔꓲ ꓬꓯꓼ ꓐꓴ ꓕꓲ ꓦꓲ ꓒ ꓑ ꓤ ꓡꓰ ꓕꓽ ꓠꓽ ꓠꓲ ꓮ ꓠꓯ ꓕꓲ ꓡꓰ ꓔꓲ ꓐꓯ ꓖꓯ ꓙꓲ-ꓢꓴ ꓠꓽ ꓠꓲ ꓣꓳ ꓐꓱ ꓶ ꓫꓵꓻ ꓗꓷ ꓪ꓿ ꓢ ꓠꓬꓲ ꓟ ꓠꓯꓸꓼ ꓗꓪ ꓢꓯꓸ ꓬꓲꓼ ꓡꓳ ꓟ ꓥ ꓠꓴ ꓠꓽ ꓠꓬꓲ ꓢꓶ ꓪ ꓠꓲ ꓟꓳꓻ ꓢꓲ ꓠꓲ ꓢꓷꓸ ꓙ ꓟꓳ ꓙꓳ ꓫꓬ ꓟꓽ ꓐꓯ ꓢꓲ ꓠꓲ ꓐꓯ ꓖꓶ ꓕꓲ ꓖꓼ ꓠꓲ ꓡꓱ ꓔꓲ ꓬꓯꓼ ꓐꓴ ꓕꓲ ꓦꓲ ꓓꓵꓽ ꓙ ꓒꓳꓹ ꓬꓲꓼ ꓡ ꓢꓲ ꓗꓳ ꓓꓵꓽ ꓔꓲꓹ ꓟꓶ ꓟ ꓟꓵꓽ ꓬꓰ ꓡꓳ ꓕꓲ ꓡꓰ ꓐꓯ꓿ ꓖ-ꓡ-ꓕꓲ-ꓬ 3 ꓕꓱ 27 ꓝꓲ ꓗꓪ ꓠꓽ ꓠꓲ ꓮ ꓡꓲ ꓐꓯ ꓐꓯ ꓕꓽ ꓠꓽ ꓠꓲ ꓮ ꓡꓲꓳ ꓐꓯ ꓠꓬ ꓗꓳ ꓓꓵꓽ ꓔꓲꓹ ꓟ ꓠꓬ ꓙꓲ-ꓢꓴ ꓐꓰ ꓚꓱꓺ ꓡꓰ ꓟ ꓮꓽ ꓙꓵ ꓠꓬ ꓐꓶꓸ ꓞꓲꓽ ꓖꓪ ꓟ ꓡꓰ ꓐꓰ ꓙꓲ-ꓢꓴ ꓔꓯ ꓖꓪ ꓠꓹ ꓟ ꓐꓱ ꓶ ꓥ ꓐꓯ꓿ ꓗꓳ ꓓꓵꓽ ꓔꓲꓹ ꓟ ꓕꓱ ꓟ ꓠꓽ ꓠꓲ ꓙꓲ-ꓢꓴ ꓔꓯ ꓖꓪ ꓗꓷ ꓠꓹ ꓟ ꓐꓱ ꓶ ꓥ ꓐꓯ꓿ ꓙꓲ-ꓢꓴ ꓔꓯ ꓣꓳ ꓠꓲꓹ ꓟ ꓠꓯꓸꓼ ꓗꓪ ꓔꓲꓹ ꓝꓲ ꓢꓲ ꓠꓲ ꓣꓳ ꓐꓴ ꓮ ꓕꓯ ꓥ ꓟꓲ ꓙꓲ-ꓢꓴ ꓐꓰ ꓕꓲ ꓪꓺꓼ ꓙꓰ ꓠꓹ ꓟ ꓐꓱ ꓶ ꓐꓴ ꓞꓲꓽ ꓡꓰ ꓐꓰ ꓖꓪ ꓠꓹ ꓟ ꓐꓱ ꓶ ꓗꓳ ꓓꓵꓽ ꓕꓱ ꓟ ꓔꓯ ꓔꓲꓹ ꓠꓹ ꓔꓳ ꓫꓵꓽ ꓥ ꓕꓱ ꓡꓱ ꓐꓱ ꓫꓬꓼ ꓐꓷ꓿ ꓥ ꓖꓶ ꓕꓱ ꓡꓯꓼ ꓔꓲ ꓢꓳ ꓟꓶ ꓪ ꓠꓲꓹ ꓟꓲ ꓠꓽ ꓠꓲ ꓖꓳ ꓟ ꓑꓶꓸ ꓓꓴ ꓠꓲꓹ ꓟꓽ ꓥ꓿ ꓗꓳ ꓓꓵꓽ ꓔꓲꓹ ꓟꓶ ꓗꓷ ꓢꓴ ꓕꓲ ꓣꓳ ꓠꓽ ꓠꓲ ꓮꓸ ꓫꓵ ꓟꓸ ꓟꓲ ꓢꓷꓸ ꓠ ꓗꓹ ꓡꓳ ꓐꓯ ꓔ꓿ ꓫꓵꓻ ꓕꓽ ꓠꓽ ꓠꓲ ꓢꓯꓸ ꓡ ꓥ ꓐꓯ ꓟ ꓐꓯ ꓘꓶ ꓕꓱ ꓟ ꓔꓯ ꓢꓷꓸ ꓠ ꓔ ꓢ ꓐꓷ꓿ ꓟꓽ ꓥ꓿ ꓕꓱ ꓟ ꓠꓽ ꓠꓲ ꓡꓲ ꓘꓶ ꓫꓵꓻ ꓢꓲ ꓢꓯꓸ ꓡ ꓢꓴ ꓬꓰ-ꓢꓴ ꓠꓬ ꓠꓲ ꓫꓵꓻ ꓢꓲ ꓠꓲ ꓢꓯꓸ ꓬꓲꓼ ꓡ ꓟ ꓡꓰ ꓐꓰ ꓬꓲ ꓔꓯ ꓙꓵꓻ ꓢꓴ ꓟꓲ ꓫꓵꓻ ꓕꓽ ꓢꓯꓸ ꓬꓲꓼ ꓡ ꓥꓳ ꓕꓱ ꓡꓱ ꓐꓯ꓿ ꓟ-ꓡꓲ ꓡ-ꓢ-ꓣꓴ ꓔꓯ ꓢꓯꓸ ꓬꓲꓼ ꓡ ꓝꓲ ꓠꓴ ꓟ ꓘꓴꓽ ꓠꓯꓸꓼ ꓗꓪ ꓔꓱꓹ ꓬꓲ ꓕꓽ ꓠꓽ ꓠꓲ ꓟꓽ ꓥ꓿ ꓮ ꓠꓯ ꓮ ꓡꓲ ꓐꓯ ꓐꓯ ꓕꓽ ꓟ-ꓡꓲ ꓠꓴ ꓠꓬꓲ ꓤ ꓟ ꓠꓽ ꓠꓲ ꓟꓽ ꓫꓵˍ ꓟ ꓬꓲꓼ ꓟꓶ ꓔꓬ ꓕꓲ ꓥ ꓥ ꓐꓯ ꓖꓪ ꓟꓽ ꓥ꓿ ꓪꓴꓸ ꓔ ꓠꓽ ꓠꓲ ꓮ ꓠꓯ ꓬꓲꓼ ꓟꓶ ꓢꓴ ꓔꓯ ꓡꓴꓻ ꓖꓶ ꓠꓹ ꓟ ꓡꓳꓹ ꓫꓬ ꓟ ꓐꓯ ꓕꓽ ꓟ-ꓡꓲ ꓠꓲ ꓮ ꓡꓲ ꓐꓯ ꓐꓯ ꓕꓽ ꓠꓽ ꓮ ꓠꓯ ꓡꓳꓹ ꓬꓰ ꓕꓽ ꓖꓶ ꓦꓯꓸ ꓠꓯ ꓪ ꓠꓬꓲ ꓪꓴ-ꓢ ꓐꓽ ꓡ ꓟꓶ ꓓꓴ ꓕꓲ ꓠꓬꓲ ꓟ ꓖꓶ ꓫꓵꓻ ꓢꓲ ꓠꓲ ꓢꓯꓸ ꓡ ꓥꓳ ꓐꓯ ꓓꓴ ꓟ ꓥ ꓖꓶ ꓢꓶ ꓔ ꓠꓯ ꓕꓱ ꓡꓱ ꓒꓳꓹ ꓖꓪ ꓙꓳ꓿ ꓖꓳ ꓡꓱ ꓥ ꓟꓲ ꓟꓽ ꓥ ꓢꓲ ꓒꓽ ꓬꓰ-ꓢꓴ ꓡꓰ ꓐꓯ ꓥꓳ ꓐꓯ ꓠꓴ ꓙꓵꓻ ꓕꓲ ꓖꓼ ꓥꓳ ꓠꓴ ꓙꓵꓻ ꓡꓰ ꓙꓵꓻ ꓟꓽ ꓥ꓿ ꓖꓳ ꓡꓱ ꓐꓯ ꓖꓶˍ ꓟ ꓡꓰ ꓐꓰ ꓬꓰ-ꓢꓴ ꓙꓲ-ꓢꓴ ꓠꓬ ꓫꓵꓻ ꓢꓲ ꓢꓯꓸ ꓬꓲꓼ ꓡ ꓢꓴ ꓥ ꓟ ꓑꓶꓸ ꓓꓴ ꓬꓲ ꓔꓯ ꓙꓵꓻ ꓢꓴ ꓠꓽ ꓠꓲ ꓮ ꓡꓲ ꓐꓯ ꓡꓰ ꓠꓲ ꓢꓯꓸ ꓬꓲꓼ ꓡ ꓥꓳ ꓕꓱ ꓡꓱ ꓐꓯˍ꓿ 1 ꓕꓲ-ꓢ-ꓡꓳ-ꓠꓲ-ꓬ 4 ꓕꓱ 17 ꓝꓲ ꓗꓪ ꓫꓵꓻ ꓢꓴ ꓧꓶꓸ ꓕꓯ ꓢꓯꓸ ꓬꓲꓼ ꓡ ꓢꓲ ꓠꓬꓲ ꓢꓯꓸ ꓔꓬ ꓢꓴ ꓠꓬ ꓬꓲ ꓐꓰ ꓕꓲ ꓞꓳꓼ ꓟꓴꓽ ꓗꓪ ꓗꓪ ꓢꓲ ꓒꓽ ꓐꓰ ꓜꓲ ꓡꓯꓽ ꓘꓳ ꓠꓹ ꓟ ꓟꓵꓽ ꓪꓴꓽ ꓗꓪ ꓛꓵꓽ ꓓꓯ ꓙꓰˍ ꓥꓳ ꓕꓱ ꓡꓱ ꓐꓯˍ꓿ ꓖꓳ ꓟ ꓑꓶꓸ ꓓꓴ ꓠꓲ ꓬꓰ-ꓢꓴ ꓙꓲ-ꓢꓴ ꓐꓰ ꓕꓲ ꓪꓺꓼ ꓜꓲ ꓠꓹ ꓟ ꓐꓱ ꓶ ꓫꓵꓻ ꓢꓴ ꓧꓶꓸ ꓕꓯ ꓢꓯꓸ ꓡ ꓥ ꓕꓱ ꓡꓱ ꓐꓯˍ꓿ ꓢꓯꓸ ꓔꓬ ꓢꓴ ꓠꓽ ꓠꓲ ꓙꓲ-ꓢꓴ ꓐꓰ ꓕꓲ ꓪꓺꓼ ꓜꓲ ꓠꓹ ꓟ ꓐꓱ ꓶ ꓟꓵꓽ ꓪꓴꓽ ꓗꓪ ꓛꓵꓽ ꓓꓯ ꓙꓰˍ ꓡꓳ ꓐꓯˍ ꓟ ꓑꓶꓸ ꓓꓴ ꓠꓲ ꓠꓲꓹ ꓘꓪ ꓫꓸ ꓠꓲ ꓠꓴ ꓟ ꓫꓬꓹ ꓧꓪ ꓐꓴˍ ꓡꓰ꓿ ꓖꓳ ꓟ ꓑꓶꓸ ꓓꓴ ꓠꓲ ꓙꓲ-ꓢꓴ ꓐꓰ ꓕꓲ ꓪꓺꓼ ꓛꓵꓽ ꓓꓯ ꓙꓰˍ ꓪˍ ꓟ ꓡꓰ ꓐꓰ ꓬꓲ ꓟꓶꓽ ꓗꓪ ꓡꓯꓼ ꓫꓵ ꓓꓵꓽ ꓙ ꓠꓬꓲ ꓕꓽ ꓠꓽ ꓠꓲ ꓐꓯ ꓟꓴ ꓘꓶꓽˍ ꓟ ꓙꓳˍ ꓢꓰꓽ ꓡꓳ ꓕꓱ ꓡꓱ ꓐꓯˍ꓿ ꓮꓽ ꓢꓳ ꓑ ꓣꓳ ꓐꓴ ꓐꓯ ꓗꓴ ꓙꓰˍ ꓟ ꓘꓴ ꓠꓯꓸꓼ ꓗꓪ ꓐꓯ ꓟꓴ ꓘꓶꓽˍ ꓟ ꓟꓸ ꓟꓲ ꓖꓶ ꓢꓷꓸ ꓡꓰ ꓝꓲ ꓟꓽ ꓥ ꓕꓱ ꓐꓯˍ꓿ ꓙꓲ-ꓢꓴ ꓔꓯ ꓢꓷꓸ ꓡꓰ ꓕꓲ ꓖꓽ ꓟꓽ ꓥ꓿ ꓬꓲ ꓟꓶꓽ ꓗꓪ ꓠꓽ ꓠꓲ ꓐꓯ ꓟꓴ ꓘꓶꓽˍ ꓟꓽ ꓥ ꓐꓯ ꓓꓴ ꓔꓯ ꓢꓷꓸ ꓡꓰ ꓝꓲ ꓟꓽ ꓐꓯ ꓠꓲ ꓮꓽ ꓢꓳ ꓑ ꓦꓲ ꓐꓱ ꓣꓳ ꓕꓳ ꓶ ꓗꓪ ꓐꓯˍ ꓟ ꓡꓰ ꓐꓰ ꓐꓯ ꓟꓴ ꓘꓶꓽˍ ꓟ ꓠꓽ ꓠꓲ ꓚꓵ ꓚꓵ ꓙꓳ ꓫꓬꓼ ꓟꓽ ꓠꓲ ꓠꓴ ꓟ ꓫꓬꓹ ꓧꓪ ꓐꓴ꓿ ꓕꓲ ꓕꓲ ꓣꓳ ꓟ ꓔꓯ ꓠꓽ ꓕꓱ ꓡꓱ ꓘꓶꓽ ꓒꓵꓹ ꓫꓬꓼ ꓟ ꓳ ꓟ ꓑꓶꓸ ꓓꓴ ꓠꓲ ꓬꓲ ꓔꓯ ꓐꓯ ꓟꓴ ꓘꓶꓽ ꓟ ꓕꓱ ꓡꓱ ꓢꓷꓸ ꓙ ꓟꓳ ꓙ ꓟꓽ ꓛꓵˍ ꓙꓳ꓿ ꓠꓴ ꓟꓷꓽ ꓠꓷꓹ ꓗꓪ ꓐꓰ ꓓꓳ ꓡ ꓟ ꓐꓯ ꓘꓶꓽ ꓠꓴ ꓬꓰ ꓓꓳ ꓡ ꓟ ꓟꓵꓽ ꓗꓪ ꓚꓳ ꓞꓳ ꓢꓲ ꓠꓴ ꓔꓯ ꓐꓯ ꓟꓴ ꓘꓶꓽ ꓓꓴ ꓥ ꓕꓱ ꓡꓱ ꓐꓱ ꓫꓬꓼ ꓐꓷˍ ꓠꓲ ꓠꓴ ꓟ ꓫꓬꓹ ꓧꓪ ꓐꓴˍ ꓡꓰ꓿ ꓖꓳ ꓟ ꓑꓶꓸ ꓓꓴ ꓠꓲ ꓣꓳ ꓟ 14 ꓕꓱ 10 ꓝꓲꓸ ꓗꓪ ꓮ ꓡꓲ ꓐꓯˍ ꓐꓯ ꓕꓽ ꓠꓽ ꓠꓲ ꓣꓳ ꓮꓽ ꓙꓵ ꓠꓽ ꓐꓯ ꓟꓴ ꓕꓲ ꓟꓲꓽ ꓙꓬ ꓗꓪ ꓦꓰꓼ ꓠ ꓗꓹ ꓡꓳ ꓕꓱ ꓡꓱ ꓐꓯˍ꓿ ꓠꓲꓸ ꓟꓲ ꓐꓯ ꓟꓴ ꓕꓲ ꓟꓲꓽ ꓙꓬ ꓗꓪ ꓟꓽ ꓦꓰꓼ ꓢꓴ ꓕꓲ ꓣꓳ ꓟꓽ ꓙꓳˍ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓥ ꓕꓽ ꓠꓽ ꓠꓲ ꓥ ꓡꓰ ꓐꓯ ꓟꓽ ꓥ ꓕꓽ ꓟꓽ ꓥ ꓐꓯ ꓔꓱꓹ ꓔꓱꓹꓼ ꓐꓯ꓿ ꓠꓴ ꓐꓯ ꓘꓶꓽ ꓕꓱ ꓟ ꓑꓶꓸ ꓓꓴ ꓠꓲ ꓠꓴ ꓔꓯ ꓐꓯ ꓟꓴ ꓘꓶꓽ ꓓꓴ ꓥ꓿ ꓐꓯ ꓟꓴ ꓕꓲ ꓟꓲꓽ ꓙꓬ ꓗꓪ ꓕꓲ ꓣꓳ ꓡꓰ ꓡꓲ ꓟꓽ ꓓ ꓦꓰꓼ ꓠ ꓔꓳꓸ ꓫꓱꓽ ꓥ ꓐꓯˍ ꓟ ꓠꓽ ꓠꓲ ꓕꓱ ꓡꓱ ꓙꓳ ꓫꓬꓼ ꓐꓷˍ ꓠꓲ ꓠꓴ ꓟ ꓫꓬꓹ ꓧꓪ ꓐꓴˍ ꓡꓰ꓿ 2 ꓘꓳ-ꓡꓱ-ꓕꓴ ꓕꓳ ꓶ 15 ꓕꓱ 10 ꓝꓲꓸ ꓗꓪ ꓥ ꓟꓲ ꓮ ꓡꓲ ꓐꓯˍ ꓐꓰ ꓠꓬ ꓗꓳ ꓙꓱꓽ ꓗꓪ ꓚꓬꓹ ꓕꓯ ꓡꓰ ꓬꓰˍ ꓟ ꓙꓲˍ ꓟ ꓥꓶˍ ꓟ ꓮ ꓡꓲ ꓬꓰˍ ꓠꓬ ꓖꓳ ꓡꓱ ꓐꓯ ꓟꓴ ꓕꓲ ꓟꓲꓽ ꓙꓬ ꓗꓪ ꓣꓳ ꓮꓽ ꓙꓵ ꓦꓰꓼ ꓞꓹ ꓠ ꓗꓹ ꓡꓳ ꓕꓱ ꓡꓱ ꓐꓯˍ ꓐꓷ ꓕꓲ ꓠꓴ ꓦꓵꓻ ꓡ ꓕꓲ ꓠꓬꓲ ꓗꓪ ꓐꓰ ꓠꓴ ꓬꓰ ꓗꓷ ꓟ ꓮꓽ ꓙꓵ ꓠꓬ ꓮ ꓡꓲ ꓫꓵꓽ ꓬꓰ ꓡꓰ ꓬꓰ ꓙꓲˍ ꓟ ꓬꓰ ꓔ ꓟꓲ ꓟꓽ ꓥꓶˍ ꓟ ꓬꓰ ꓦ ꓟꓲ ꓣꓳ ꓮꓽ ꓙꓵ ꓠꓽ ꓠꓲ ꓐꓯ ꓟꓴ ꓕꓲ ꓟꓲꓽ ꓙꓬ ꓗꓪ ꓟꓽ ꓦꓰꓼ ꓟꓽ ꓓ ꓙꓳ ꓦꓰꓼ ꓠ ꓔꓳꓸ ꓫꓵꓽ ꓥ ꓙꓳ꓿ ꓖꓳ ꓟ ꓑꓶꓸ ꓓꓴ ꓠꓲ ꓠꓲꓸ ꓟꓲ ꓠꓲꓹ ꓠꓴ ꓟ ꓫꓬꓹ ꓧꓪ ꓐꓴ ꓦꓬꓼ ꓠꓬꓲ ꓙꓳˍ ꓕꓯ ꓡꓰ ꓦꓵꓻ ꓕꓯˍ ꓟ ꓗꓪ ꓐꓰ ꓣꓳ ꓬꓰ ꓗꓷ ꓟ ꓚꓴꓲ ꓦꓵꓻ ꓡ ꓕꓲ ꓠꓬꓲ ꓗꓪ ꓚꓳ ꓙꓲˍ ꓟ ꓬꓰ ꓡꓰ ꓬꓰ ꓥꓶˍ ꓟ ꓬꓰ ꓡꓰ ꓬꓰ ꓐꓯˍ ꓟ ꓑꓶꓸ ꓓꓴ ꓠꓲ ꓓꓵꓽ ꓙꓽ ꓚꓱꓹ ꓕꓱ ꓟ ꓘꓴ ꓠꓯꓸ ꓪ ꓥ ꓡꓯꓼ ꓫꓵ ꓓꓵꓽ ꓙꓽ ꓠꓬꓲ ꓕꓽ ꓠꓽ ꓠꓲ ꓟꓽ ꓥ꓿ ꓣꓳ ꓐꓴ ꓢꓷꓸ ꓢꓷꓸ ꓬꓰˍ ꓟ ꓟꓽ ꓢꓷꓸ ꓢꓷꓸ ꓬꓰˍ ꓟ ꓮꓽ ꓙꓵ ꓠꓬ ꓠꓴ ꓓꓵꓽ ꓙꓽ ꓒꓳꓹ ꓬꓲꓼ ꓡ ꓢꓲ ꓠꓲ ꓙꓲ-ꓢꓴ ꓔꓯ ꓟꓶ ꓗꓷ ꓢꓲ ꓗꓳ ꓓꓵꓽ ꓔꓬ ꓕꓲ ꓠꓬꓲ ꓟ ꓗꓪ ꓠꓽ ꓠꓲ ꓫꓬꓻ ꓡꓰꓳ꓿ ꓥ ꓠꓽ ꓠꓲ ꓕꓲ ꓕꓲ ꓓꓵꓽ ꓙꓽ ꓟꓶ ꓔꓬ ꓖꓳ ꓡꓱ ꓥ ꓟꓲ ꓔꓲ ꓗꓪ ꓠꓽ ꓕꓲ ꓡꓰ ꓟꓽ ꓐꓯ ꓢ ꓐ ꓙꓳ꓿ ꓠꓴ ꓥ ꓟ ꓬꓰ ꓡꓰ ꓬꓰ ꓮ ꓟꓶ ꓥ ꓮ ꓚ ꓢꓲ ꓠꓲ ꓗꓳ ꓓꓵꓽ ꓗꓪ ꓔꓬ ꓕꓯ ꓡꓰ ꓠꓴ ꓙꓲˍ ꓟ ꓬꓰ ꓡꓰ ꓬꓰ ꓥꓶˍ ꓟ ꓬꓰ ꓡꓰ ꓬꓰ ꓮ ꓡꓲ ꓬꓰ ꓠꓬ ꓖꓳ ꓡꓱ ꓐꓯ ꓟꓴ ꓘꓶꓽ ꓠꓹ ꓟ ꓣꓳ ꓮꓽ ꓙꓵ ꓢꓴ ꓠꓽ ꓠꓲ ꓐꓯ ꓟꓴ ꓕꓲ ꓟꓲꓽ ꓙꓬ ꓗꓪ ꓦꓲ ꓠꓹ ꓔꓳ ꓫꓵꓽ ꓥ ꓐꓷ꓿ ꓖꓳ ꓟ ꓑꓶꓸ ꓓꓴ ꓠꓲ ꓠꓲꓸ ꓟꓲ ꓕꓲ ꓕꓲ ꓠꓬꓲ ꓗꓪ ꓛꓲ ꓡ ꓕꓯ ꓠꓴ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓠꓴ ꓮ ꓟꓬ ꓫꓵꓽ ꓬꓰ ꓛꓬ ꓗꓷ ꓟ ꓔꓯ ꓡꓲ ꓡꓲ ꓗꓳꓸ ꓑꓳꓸ ꓓꓵꓽ ꓙꓽ ꓠꓬꓲ ꓢꓲ ꓠꓲ ꓡꓯꓼ ꓫꓵ ꓣꓳ ꓤꓶꓻ ꓦꓬꓼ ꓠꓬꓲ ꓗꓪ ꓐꓯ ꓟꓴ ꓘꓶꓽˍ ꓟ ꓟꓲꓽ ꓙꓬ ꓗꓪ ꓦꓲ ꓡ ꓕꓯ ꓥꓪ ꓠꓴ ꓔꓯ ꓕꓲ ꓘꓶꓽˍ ꓡꓰ ꓠꓸ ꓠꓬꓲ ꓡ ꓥꓳ ꓕꓱ ꓡꓱ ꓐꓯˍ꓿ ꓠꓴ ꓔꓯ ꓕꓲ ꓘꓶꓽ ꓡꓰ ꓠꓸ ꓠꓬꓲ ꓡ ꓥꓳ ꓐꓯˍ ꓟ ꓪ ꓡꓰ ꓟꓶ ꓥ꓿ ꓕꓲ ꓘꓶꓽ ꓡꓰ ꓠꓸ ꓠꓬꓲ ꓡ ꓐꓯˍ ꓟ ꓘꓴꓽ ꓠꓯꓸꓼ ꓗꓪ ꓡꓳꓸ ꓠꓬꓲ ꓢꓲ ꓠꓲ ꓣꓳ ꓐꓴ ꓮꓽ ꓙꓵ ꓢꓴ ꓟꓲ ꓔꓯ ꓟꓲ ꓣꓳ ꓬꓰ ꓗꓷ ꓟ ꓮꓽ ꓙꓵ ꓔꓯ ꓓꓵꓽ ꓙꓽ ꓠꓬꓲ ꓡꓯꓼ ꓫꓵ ꓟꓷꓽ ꓠꓷꓹ ꓗꓪ ꓐꓰ ꓣꓷꓠꓸ ꓪ ꓡꓰ ꓝꓲ ꓐꓰ ꓢꓯꓼ ꓖꓶ ꓠꓲꓹ ꓫꓵ ꓥ꓿ ꓣꓳ ꓬꓰ ꓗꓷ ꓟ ꓔꓯ ꓞꓳ ꓢꓲ ꓠꓲ ꓐꓯ ꓟꓴ ꓘꓶꓽ ꓥꓳ꓿ ꓟꓷꓽ ꓠꓷꓹ ꓗꓪ ꓐꓰ ꓓꓳ ꓡ ꓟ ꓮꓽ ꓙꓵ ꓗꓪ ꓐꓰ ꓐꓯ ꓟꓴ ꓘꓶꓽ ꓥꓳ ꓕꓱ ꓡꓱ ꓐꓯˍ꓿ ꓖꓳ ꓟ ꓑꓶꓸ ꓓꓴ ꓠꓲ ꓣꓳ ꓟꓷꓽ ꓠꓷꓹ ꓡꓰ ꓫꓸ ꓕꓱ ꓗꓷ ꓟ ꓐꓰ ꓣꓳ ꓓꓵꓽ ꓙꓽ ꓗꓷ ꓟ ꓮꓽ ꓙꓵ ꓠꓬ ꓠꓴ ꓖꓳ ꓡꓱ ꓟ ꓥ ꓖꓳ ꓡꓱ ꓟ ꓐꓯ ꓟꓽ ꓛꓵ ꓐꓯ ꓪ ꓡꓰ ꓔꓲ ꓣꓳ ꓠꓲꓹ ꓟꓲ ꓣꓳ ꓐꓴ ꓔꓯ ꓟꓲ ꓠꓯ ꓗꓪ ꓟ ꓫꓵꓽ ꓪꓴꓻ ꓘꓶꓽ ꓢꓴ ꓡꓰ ꓒ ꓘꓶꓽ ꓡ ꓥꓳ ꓐꓯ ꓠꓽ ꓠꓲ ꓟꓽ ꓥ꓿ ꓢꓸ ꓢꓯꓼ ꓟ ꓦꓬꓼ ꓠ ꓔ ꓕꓲ ꓕꓲ ꓛꓱꓽ ꓟ ꓗꓪ ꓕꓲ ꓠꓬ ꓣꓳ꓾ ꓕꓲ ꓕꓲ ꓛꓱꓽ ꓟ ꓗꓪ ꓕꓲ ꓠꓬ ꓣꓳ ꓐꓯ ꓠꓴ ꓦꓬꓼ ꓧꓳ ꓠ ꓔꓳꓸ ꓫꓬꓼ ꓠꓯ ꓖꓯ꓿ ꓮ ꓪꓴꓸ ꓕꓽ ꓠꓽ ꓪꓴꓸ ꓡꓰ ꓐꓱ ꓫꓬꓼ ꓟꓽ ꓐꓯ ꓕꓽ ꓥꓳ ꓥ ꓖꓶ ꓐꓯ ꓙꓳ ꓫꓬꓼ ꓟꓽ ꓐꓯ ꓠꓲ ꓪꓴꓸ ꓡꓰ ꓘꓶꓽ ꓥꓳ ꓡꓯ ꓫꓵꓽ ꓘꓶꓽ ꓕꓽ ꓟꓲ ꓠꓯ ꓕꓱ ꓟ ꓗꓪ ꓠꓽ ꓠꓲ ꓪꓴꓸ ꓡꓰ ꓘꓶꓽ ꓙꓰ ꓥ꓿ ꓖꓳ ꓡꓱ ꓥ ꓟꓲ ꓐꓹ ꓐ ꓪꓴ-ꓢ ꓟꓲꓽ ꓙꓬ ꓗꓪ ꓠꓽ ꓠꓽ ꓖꓳ ꓡꓱ ꓟꓽ ꓘꓶꓽ ꓙꓰ ꓐꓳ꓿ ꓣꓳ ꓬꓰ ꓔ ꓓꓴ ꓟ ꓣꓳ ꓠꓲ ꓕꓱ ꓗꓷ ꓓꓴ ꓟ ꓬꓰ ꓗꓷ ꓓꓴ ꓟ ꓮꓽ ꓙꓵ ꓔꓯ ꓞꓳ ꓢꓲ ꓠꓲ ꓐꓯ ꓟꓴ ꓘꓶꓽ ꓓꓴ ꓥ꓿ ꓣꓳ ꓒ ꓕꓲ ꓗꓪ ꓐꓯ ꓟꓴ ꓘꓶꓽ ꓠꓹ ꓟ ꓐꓱ ꓶ ꓐꓰ ꓡꓳꓸ ꓙ ꓔꓬ ꓢꓴ ꓠꓽ ꓠꓲ ꓪꓴ-ꓢ ꓬꓲ ꓟꓴꓽ ꓗꓪ ꓝꓲ ꓓꓴ ꓡꓰ ꓣꓳ ꓐꓴ ꓔꓯ ꓖꓼ ꓢꓲ ꓠꓲ ꓠꓴ ꓠꓯ ꓞꓲꓹ ꓟ ꓗꓪ ꓬꓰ ꓔ ꓟꓲ ꓡꓯꓽ ꓡꓯꓹ ꓟ ꓗꓪ ꓬꓰ ꓔ ꓟꓲ ꓠꓴ ꓮ ꓡꓲ ꓗꓪ ꓬꓰ ꓡꓲ ꓬꓰ ꓠꓴ ꓔꓯ ꓐꓯ ꓟꓴ ꓘꓶꓽ ꓠꓹ ꓟ ꓐꓱ ꓶ ꓠꓬ ꓟꓲ ꓟꓸ ꓪ ꓡ ꓥꓳ ꓥ꓿ ꓖꓳ ꓡꓱ ꓐꓯ ꓟ ꓡꓰ ꓐꓰ ꓕꓲ ꓡꓰ ꓮ ꓡꓲ ꓐꓯ ꓐꓯ ꓟꓴ ꓘꓶꓽ ꓠꓹ ꓟ ꓐꓱ ꓶ ꓮꓽ ꓙꓵ ꓢꓯꓸ ꓡ ꓕꓽ ꓠꓽ ꓠꓲ ꓬꓲꓻ ꓙꓬ ꓗꓪ ꓫꓵꓻ ꓢꓴ ꓡꓰ ꓪꓳꓽ ꓔꓳ ꓔꓯ ꓔꓯꓹ ꓢꓲ ꓐꓯ ꓢꓲ ꓠꓲ ꓧꓳꓽ ꓟꓸ ꓡ ꓐꓱ ꓡꓱ ꓖꓶ ꓥꓳ ꓡꓰ꓿ ꓪ ꓕꓽ ꓮ ꓡꓲ ꓗꓪ ꓫꓵꓻ ꓡꓰ ꓫꓵꓻ ꓖꓳ ꓟ ꓠꓲ ꓠꓴ ꓔꓯ ꓟꓸ ꓪ ꓡ ꓢꓲ ꓕꓲ ꓐꓯ ꓟꓴ ꓘꓶꓽ ꓠꓹ ꓘꓶꓽ ꓕꓲ ꓟꓲꓽ ꓙꓬ ꓗꓪ ꓠꓴ ꓔꓯ ꓡꓯꓼ ꓙꓱ ꓖꓶ ꓡ ꓥꓳ ꓐꓱ ꓓꓶꓽ ꓖꓶ ꓠꓴ ꓦ ꓙꓱ ꓔꓯ ꓖꓳ ꓗꓪ ꓡꓯꓼ ꓙꓱ ꓖꓶ ꓓꓴ ꓥ ꓐꓱ ꓓꓶꓽ ꓖꓶ꓿ ꓳꓸ ꓟ ꓑꓶꓸ ꓓꓴ ꓠꓲ ꓟꓽ ꓥ꓾ ꓳꓸ ꓟ ꓔꓯ ꓙꓽ ꓥ ꓡꓯꓼ ꓫꓵ ꓡꓯꓼ ꓫꓵ ꓙꓽ ꓟꓶ ꓠꓬꓲ ꓕꓽ ꓠꓽ ꓠꓲ ꓳ ꓥ ꓐꓷˍ꓿ ꓠꓯꓸ ꓟꓯꓼ ꓢꓯꓸ ꓔꓬ ꓟ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓥ ꓟꓽ ꓙꓬ ꓟꓽ ꓙꓬ ꓓꓵꓽ ꓙ ꓠꓬꓹ ꓓꓴ ꓟ ꓠꓲ ꓮ ꓥ ꓟꓷꓽ ꓠꓷꓹ ꓕꓲ ꓕꓲ ꓟ ꓟ ꓔꓲ ꓠꓬꓲ ꓮ ꓗꓷ ꓕꓲ ꓞꓲꓽ ꓟꓽ ꓐ ꓡ ꓓꓴ ꓟ ꓠꓽ ꓥ ꓟꓷꓽ ꓠꓷꓹ ꓕꓱ ꓟ ꓔꓲ ꓦꓯꓹ ꓠꓯꓼ ꓪ ꓠꓬꓲ ꓥ ꓔꓯ ꓐꓯ ꓟꓴ ꓘꓶꓽ ꓡ ꓥꓳ ꓐꓯ ꓓꓴ ꓟ ꓔꓯ ꓓꓵꓽ ꓙ ꓝꓲꓸ ꓔꓯ ꓕꓲ ꓠꓬꓲ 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 ꓡꓰ ꓔꓳꓹ ꓖꓬ ꓠꓲ ꓠꓴ ꓟ ꓫꓬꓹ ꓧꓪ ꓐꓴ ꓟꓲ ꓠꓯ ꓫꓵꓽ ꓧꓪ ꓕꓲ ꓟ ꓟ ꓔꓯ ꓥ ꓓꓵꓽ ꓙ ꓟꓶ ꓡꓰ ꓥꓳ꓿ ꓳ ꓟ ꓑꓶꓸ ꓓꓴ ꓠꓲ ꓟꓽ ꓥ꓾ ꓮ ꓡꓲ ꓐꓯ ꓡꓰ ꓠꓴ ꓬꓰ ꓗꓷ ꓟ ꓕꓯ ꓞꓳ ꓢꓲ ꓠꓴ ꓔꓯ ꓐꓯ ꓟꓴ ꓘꓶꓽ ꓫꓬ ꓟꓽ ꓥ꓿ ꓡꓯꓼ ꓡꓯꓼ ꓒꓴ ꓒꓴ ꓡꓯꓼ ꓡꓯꓼ ꓮ ꓡꓲ ꓗꓪ ꓠꓴ ꓮ ꓡꓲ ꓬꓰ ꓦ ꓡꓰ ꓠꓲ ꓠꓯ ꓞꓲꓽ ꓟ ꓗꓪ ꓬꓰ ꓦ ꓡꓰ ꓠꓴ ꓔꓯ ꓐꓯ ꓟꓴ ꓘꓶꓽ ꓓꓴ ꓥꓳ ꓐꓯ ꓟ ꓡꓰ ꓐꓰ꓿ ꓟꓴ ꓖꓶ ꓓꓴ 22 ꓕꓱ 12 ꓝꓲꓸ ꓗꓪ ꓮ ꓡꓲ ꓐꓯ ꓐꓯ ꓠꓽ ꓬꓰ-ꓢꓴ ꓠꓬ ꓠꓬꓲ ꓠꓹ ꓕꓲ ꓣꓳ ꓡꓰ ꓕꓲ ꓣꓳ ꓬꓰ ꓗꓷ ꓟ ꓔꓯ ꓞꓳ ꓢꓲ ꓠꓬꓲ ꓚꓱꓹ ꓖꓶ ꓠꓹ ꓟ ꓥꓪ ꓮ ꓟꓲ ꓟꓲ ꓡ ꓥꓳ ꓕꓱ ꓡꓱ ꓐꓯ꓿ ꓮ ꓟꓲ ꓟꓲ ꓡ ꓥꓳ ꓐꓯ ꓔ ꓮ ꓠꓽ ꓮ ꓟꓲ ꓟꓲ ꓐꓯ ꓓꓴ ꓔꓯ ꓟꓶ ꓫꓵ ꓫꓵ ꓕꓲ ꓚꓬ ꓪ ꓣꓳ ꓟ ꓠꓬꓲ ꓔꓳ ꓘꓳ ꓗ ꓔꓯ ꓡꓰ ꓡꓳ ꓡ ꓖꓴ ꓟ ꓐꓯ ꓠꓯ ꓞꓳ ꓤ ꓮ ꓟꓬꓹ ꓓꓵꓽ ꓙ ꓐꓷ ꓡꓳ ꓠꓲ ꓠꓴ ꓟ ꓫꓬ ꓧꓪ ꓐꓴ꓿ ꓖꓳ ꓡꓱ ꓥ ꓟꓲ ꓡꓳꓹ ꓬꓰ ꓟ ꓗꓪ ꓢꓲ ꓒꓽ ꓬꓰ-ꓢꓴ ꓡꓰ ꓐꓯ ꓟ ꓡꓰ ꓐꓰ ꓬꓰ-ꓢꓴ ꓡꓰ ꓠꓬꓲ ꓠꓹ ꓕꓲ ꓣꓳ ꓡꓰ ꓕꓲ ꓣꓳ ꓬꓰ ꓗꓷ ꓟ ꓔꓯ ꓞꓳ ꓢꓲ ꓥꓪ ꓚꓱꓹ ꓖꓶ ꓠꓹ ꓟ ꓐꓱ ꓡꓳꓹ ꓫꓬ ꓟ ꓐꓯ ꓕꓱ ꓠꓲꓹ ꓟꓯꓼ ꓣꓳ ꓐꓴ ꓕꓲ ꓣꓳ ꓡꓰ ꓕꓲ ꓣꓳ ꓬꓰ ꓔ ꓓꓴ ꓟ ꓔꓯ ꓠꓽ ꓟꓽ ꓚꓱꓹ ꓖꓶ ꓫꓵꓽ ꓕꓲ ꓫꓵꓹ ꓟꓽ ꓙꓳ ꓟ꓿ ꓔꓶ ꓦ ꓔ ꓠꓽ ꓠꓲ ꓶꓼ ꓠꓽ ꓔ ꓥꓳ ꓡꓰ꓿ ꓔꓶ ꓦ ꓓꓴ ꓕꓱ ꓟ ꓠꓴ ꓙꓲˍ ꓟ ꓔꓶ ꓦ ꓥ ꓟꓲ ꓬꓲ ꓫꓵꓸ ꓕꓱ ꓟ ꓠꓴ ꓜꓽ ꓠꓽ ꓔꓳꓸ ꓫꓵꓽ ꓥ꓿ ꓠꓴ ꓮ ꓡꓲ ꓐꓯ ꓟꓽ ꓐꓯ ꓡꓰ ꓠꓲ ꓠꓴ ꓫꓵꓸ ꓔ ꓟ ꓠꓴ ꓜꓽ ꓪꓳꓸ ꓫꓵꓽ꓾ ꓠꓴ ꓬꓰ ꓦ ꓓꓴ ꓠꓴ ꓶꓼ ꓫ ꓠꓽ ꓔꓳꓸ ꓫꓵꓽ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓐꓯ ꓟꓴ ꓘꓶꓽ ꓢꓲ ꓒꓽ ꓠꓽ ꓠꓲ ꓗꓽ ꓜꓳꓽ ꓫꓵꓽ ꓥ ꓐꓷ ꓐꓯ ꓓꓴ ꓟ ꓔꓯ ꓕꓽ ꓟꓲ ꓡꓰ ꓝꓲ꓿ ꓟ ꓕꓲ ꓕꓳ ꓶ ꓗꓪ ꓠꓽ ꓠꓲ ꓟꓶ ꓥ ꓮ ꓣꓳ ꓮꓸ ꓫꓵ ꓐꓱˍ ꓟ ꓡꓰ ꓐꓰ ꓐꓱ ꓗꓷ ꓢꓲ ꓠꓲ ꓟꓶ ꓥ ꓕꓲ ꓐꓱ ꓟ ꓔꓯ ꓠꓽ ꓠꓲ ꓛꓬꓼ ꓟꓵꓽ ꓗꓪ ꓕꓲ ꓐꓱ ꓟ ꓔꓯ ꓠꓲ ꓟꓴꓽ ꓗꓪ ꓗꓪ ꓗꓸ ꓐꓱ ꓡ ꓢꓲ ꓠꓲ ꓐꓯ ꓟꓴ ꓘꓶꓽˍ ꓟ ꓦꓬꓼ ꓠꓬꓲ ꓗꓪ ꓠꓽ ꓠꓲ ꓠꓴ ꓠꓲꓹ ꓕꓲ ꓛꓱꓽˍ ꓠꓴ ꓠꓲꓹ ꓕꓲ ꓛꓱꓽˍ ꓠꓲꓹ ꓠꓴ ꓟ ꓫꓵꓽ ꓧꓪ ꓐꓴ ꓠꓲꓹ ꓟꓲ ꓣꓳ ꓮꓽ ꓙꓵ ꓢꓴ ꓐꓴ ꓮ ꓡꓲ ꓕꓲ ꓛꓱꓽˍ ꓖꓰ ꓠꓹ ꓟ ꓐꓱ ꓶ ꓓꓵꓽ ꓙꓽ ꓦ ꓥ꓿ ꓥꓳ ꓡꓰ ꓮ ꓡꓲ ꓟ ꓔꓯ ꓖꓶ ꓟꓸ ꓟꓽ ꓙꓽ ꓠꓴ ꓔꓲ ꓠꓴ ꓓꓵꓽ ꓙꓽ ꓢꓲ ꓠꓲ ꓥꓪ ꓠꓽ ꓠꓲ ꓐꓹ ꓐ ꓡꓰ ꓙꓽ ꓖꓶ ꓔ ꓟ ꓦꓲ ꓟ ꓗꓪ ꓖꓰ ꓠꓹ ꓔ꓿ ꓥꓪ ꓠꓽ ꓠꓲ ꓮ ꓡꓲ ꓟꓽ ꓬꓰ ꓪ ꓐꓯ ꓖꓪ ꓟꓬꓱꓽ ꓬꓰ ꓗꓪ ꓠꓲꓹ ꓫꓵ ꓠꓯ ꓟꓬꓱꓽ ꓬꓰ ꓕꓽ ꓕꓲ ꓐꓯ ꓥꓳ ꓐꓳ꓿ ꓮ ꓠꓯ ꓑ ꓢ ꓟꓸ ꓠꓴ ꓬꓰ ꓗꓹ ꓠꓯ ꓠꓴ ꓪꓽ ꓜꓴ ꓠꓽ ꓙꓵꓹ ꓫꓵꓽ ꓙꓱ ꓬꓰ ꓗꓹ ꓠꓯ ꓥ ꓠꓴ ꓙꓵꓹ ꓫꓬ ꓟꓽ ꓬꓰ ꓟ ꓐꓯ ꓮ ꓔ ꓖꓯ ꓐꓯ ꓕꓽ ꓠꓽ ꓮ ꓠꓯ ꓟꓽ ꓙꓲ ꓠꓴ ꓟ ꓗꓪ ꓖꓰ ꓢꓲ ꓟ ꓠꓽ ꓞꓳ ꓤ ꓟ ꓠꓬꓽ ꓜꓲ ꓬꓰ ꓢꓲ ꓠꓲ ꓟꓶ ꓥ ꓢ ꓘꓪ ꓛꓲ ꓡ ꓥꓳ ꓐꓯ ꓠꓲ ꓮ ꓡꓲ ꓐꓯ ꓗꓳ ꓤ ꓟ ꓔꓯ ꓠꓽ ꓕꓱ ꓡꓱ ꓔꓯꓹ ꓥꓳ ꓠ ꓔꓳꓸ ꓫꓬ ꓕꓱ ꓡꓱ ꓬꓲ ꓥꓳ ꓔꓶ ꓟ ꓗꓪ ꓕꓱ ꓡꓱ ꓥꓳ ꓔ ꓠꓲ ꓥ ꓠꓴ ꓠꓽ ꓞꓳ ꓤ ꓟ ꓠꓬꓽ ꓜꓲ ꓢꓲ ꓠꓴ ꓕꓲ ꓢꓶ ꓥ ꓕꓲ ꓢꓶ ꓥꓳ ꓔ ꓢꓪꓸ ꓡꓰ ꓖꓴ ꓣꓳ ꓫꓬ ꓠꓴ ꓪꓽ ꓙꓲˍ ꓟ ꓟꓵꓽ ꓗꓪ ꓖꓰ ꓢꓴ ꓠꓽ ꓠꓲ ꓟꓽ ꓥ꓿ ꓮꓽ ꓟꓯꓹ ꓟꓽ ꓠꓬꓲˍ ꓟ ꓑꓶꓸ ꓓꓴ ꓪꓴꓽ ꓧꓶ ꓗꓹ ꓓꓴ ꓟ ꓠꓽ ꓕꓲ ꓠꓬꓲ ꓥꓳ ꓡꓰ ꓥꓳ ꓖꓴ ꓟꓽ ꓓ꓾ ꓕꓲ ꓦꓬꓼ ꓥꓳ ꓡꓰ ꓥꓳ ꓖꓴ ꓟꓽ ꓓ ꓫꓬ ꓟ꓿ ꓟꓴ ꓕꓴ ꓡꓯꓼ ꓡ ꓪꓴꓸ ꓟ ꓔꓯ ꓕꓲ ꓧꓶꓸ ꓖꓳ ꓫꓬ ꓗꓹ ꓠꓴ ꓬꓲ ꓧꓶꓽ ꓕꓲ ꓞꓳ ꓠꓴ ꓪꓽ ꓙꓳ ꓪꓴꓽ ꓧꓶ ꓫꓵ ꓥꓳ ꓟ ꓑꓶꓸ ꓓꓴ ꓥ ꓠꓴ ꓮꓽ ꓙꓵ ꓫꓬ ꓟꓽ ꓬꓰ ꓕꓲ ꓐꓯ ꓠꓲ ꓠꓴ ꓟ ꓫꓬ ꓧꓪ ꓐꓴ꓿ ꓳ ꓡꓰ ꓐꓯ ꓠꓴ ꓔꓯ ꓥ ꓓꓵꓽ ꓙ ꓠꓬꓲ ꓔ ꓠꓽ ꓠꓲ ꓬꓲ ꓪꓽ ꓖꓶ ꓠꓲ ꓙꓵꓻ ꓫꓵꓽ ꓬꓰ ꓕꓽ ꓠꓽ ꓠꓲ ꓮ ꓡꓲ ꓐꓯ ꓡꓰ ꓠꓲ ꓟꓽ ꓙꓵꓻ ꓫꓵꓽ ꓬꓰ ꓕꓽ ꓠꓲ ꓛꓬ ꓟꓬ ꓖꓬ ꓐꓯ ꓓꓴ ꓟ ꓔꓬ ꓢꓷꓸ ꓮꓽ ꓢꓷꓸ ꓠꓬꓹ ꓐꓷˍ ꓐꓯ ꓠꓯ ꓖꓯ ꓟꓶ ꓥ꓿ ꓳ ꓡꓲ ꓡ ꓐꓯ ꓖꓶ ꓟꓽ ꓞꓳ ꓟ ꓡꓰ ꓛꓳ ꓫꓬꓼ ꓐꓷˍ ꓐꓯ ꓓꓴ ꓟ ꓓꓵꓽ ꓙ ꓟꓶˍ꓿ ꓮ ꓐꓳ ꓓꓴ ꓠꓲ ꓠꓴ ꓪꓽ ꓕꓲ ꓣꓳ ꓡꓰ ꓕꓲ ꓣꓳ ꓮꓸ ꓫꓵ ꓡꓰ ꓬꓰ ꓡꓰ ꓬꓰ ꓥ ꓡꓰ ꓠꓴ ꓪꓽ ꓔꓯ ꓐꓯ ꓟꓴ ꓘꓶꓽ ꓠꓹ ꓟ ꓮꓸ ꓟꓲꓸ ꓟꓲ ꓡ ꓥꓳ ꓟ ꓕꓲ ꓐꓯ ꓟ ꓡꓰ ꓐꓰ ꓥ ꓐꓷ꓿ ꓖꓳ ꓟ ꓡꓰ ꓐꓰ ꓐꓯ ꓟꓴ ꓘꓶꓽ ꓢꓲ ꓠꓲ ꓣꓳ ꓐꓴ ꓔꓯ ꓔꓬ ꓖꓴ ꓠꓹ ꓟ ꓔꓬ ꓙꓰ ꓠꓹ ꓟ ꓐꓱ ꓖꓶ ꓡꓯꓼ ꓫꓵ ꓙ ꓖꓶ ꓖꓶˍ꓿ ꓥꓪ ꓠꓬ ꓠꓴ ꓪꓽ ꓐꓱ ꓶ ꓔꓬ ꓖꓴ ꓫꓬꓹ ꓖꓶ ꓠꓹ ꓟ ꓙꓰˍ ꓡꓳ꓿ ꓥꓪ ꓫꓬꓹ ꓓꓳ ꓡꓰ ꓓꓻ ꓠꓴ ꓪꓽ ꓔꓯ ꓗꓹ ꓓꓰ ꓣꓳ ꓡ ꓠꓲ ꓟꓽ ꓥ ꓐꓯ꓿ ꓥ ꓡꓲ ꓗꓪ ꓔꓬ ꓓꓻ ꓠꓴ ꓪꓽ ꓔꓯ ꓖꓳ ꓗꓪ ꓔꓬ ꓝꓲ ꓠꓲ ꓟꓽ ꓥ ꓕꓱ ꓡꓱ ꓐꓱ ꓫꓬꓼ ꓐꓷ꓿ ꓳ ꓟꓽ ꓑꓶꓸ ꓓꓴ ꓠꓲ ꓙꓲ-ꓢꓴ ꓐꓰ ꓕꓲ ꓪꓺꓼ ꓔꓬ ꓙꓰ ꓠꓹ ꓟ ꓐꓱ ꓶ ꓠꓬ ꓕꓲ ꓙꓲ-ꓢꓴ ꓬꓲ ꓟꓸ ꓟꓲ ꓔꓯ ꓡꓯꓼ ꓫꓵ ꓢꓳ ꓪ ꓡꓰ ꓝꓲ꓿ ꓪꓴ-ꓢ ꓬꓲ ꓐꓯ ꓘꓶ ꓕꓱ ꓟ ꓔꓯ ꓡꓯꓼ ꓫꓵ ꓠ ꓠꓹ ꓪ ꓡꓰ ꓝꓲ꓿ ꓪꓴ-ꓢ ꓐꓯ ꓘꓶ ꓔꓯ ꓟꓽ ꓙꓬ ꓵ ꓪ ꓡꓰ ꓝꓲ꓿ ꓙꓲ-ꓢꓴ ꓥꓪ ꓐꓱ ꓶ ꓫꓵꓻ ꓙ ꓗꓷꓳ꓾ ꓥꓪ ꓐꓱ ꓶ ꓢꓯꓸ ꓡꓳ꓿ ꓠꓲꓸ ꓟꓲ ꓢꓯꓸ ꓔꓬ ꓟ ꓠꓬ ꓥꓪ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ ꓐꓯ ꓢꓲ ꓠꓲ ꓙꓲ-ꓢꓴ ꓡꓰ ꓫꓵꓽ ꓫꓵꓻ ꓙ ꓗꓷ ꓟ ꓔꓯ ꓡꓯꓼ ꓫꓵ ꓓꓵꓽ ꓙ ꓠꓬꓲ ꓢꓲ ꓠꓲ ꓳ ꓚꓽ ꓚꓽ ꓥꓪ ꓐꓱ ꓶ ꓫꓵꓻ ꓙ ꓗꓷ ꓓꓴ ꓟ ꓙꓳ ꓪ ꓐꓯ ꓢꓲ ꓠꓲ ꓙꓲ-ꓢꓴ ꓔꓯ ꓪꓴ-ꓢ ꓔꓯ ꓙꓵꓽ ꓟ ꓙꓵꓻ ꓠꓲꓹ ꓠꓯꓸꓼ ꓗꓪ ꓪꓴꓽ ꓡ ꓝꓲ꓿ ꓖꓳ ꓟ ꓠꓽ ꓡꓰ ꓐꓰ ꓕꓲ ꓡꓬ ꓓꓵꓽ ꓙ ꓒꓳꓹ ꓡ ꓟ ꓟꓬꓱꓽ ꓬꓰ ꓢꓲ ꓠꓲ ꓚꓱꓸ ꓔꓲꓹ ꓗꓷ ꓗꓸ ꓠꓯꓸ ꓫꓵꓽ ꓟ ꓟꓲ ꓙꓳˍ ꓥ꓾ ꓢꓯꓸ ꓬꓲꓼ ꓡ ꓟ ꓟꓲ ꓙꓳˍ ꓥ꓾ ꓐꓯ ꓢꓯꓸ ꓬꓲꓼ ꓡ ꓢꓴ ꓮꓽ ꓙꓵ ꓔꓯ ꓐꓯ ꓟꓴ ꓘꓶꓽˍ ꓥꓳ ꓐꓯ ꓓꓳ ꓟ ꓖꓶ ꓙꓳ ꓫꓬꓼ ꓐꓷ꓿ ꓖꓳ ꓟ ꓑꓶꓸ ꓓꓴ ꓠꓲ ꓐꓯ ꓟꓴ ꓘꓶꓽˍ ꓟ ꓗꓪ ꓐꓰ ꓡꓲꓹ ꓙꓰ ꓠꓹ ꓟ ꓐꓱ ꓶ ꓠꓬ ꓙꓲ-ꓢꓴ ꓔꓯ ꓠꓴ ꓔ ꓥ ꓡꓳ꓿ ꓙꓲ-ꓢꓴ ꓬꓲ ꓟꓸ ꓟꓲ ꓔꓯ ꓔ ꓛꓲ ꓢꓳ ꓢꓲ ꓠꓲ ꓣꓳ ꓜꓶꓸ ꓦꓬꓼ ꓠꓬꓲ ꓔꓯ ꓪꓴꓽ ꓡ ꓝꓲ ꓡꓰ ꓐꓰ ꓠꓬꓲꓸ ꓠꓬꓲꓸ ꓤ ꓢꓯꓼ ꓖꓶ ꓠꓲꓹ ꓫꓵˍ ꓟ ꓐꓯ ꓘꓶ ꓠꓽ ꓠꓲ ꓕꓲ ꓗꓪ ꓥ ꓪ꓿ ꓠꓲꓸ ꓟꓲ ꓟꓶꓼ ꓘꓶꓽ ꓗꓪ ꓑ ꓙꓽ ꓟꓶ ꓢꓴ ꓮꓽ ꓙꓵ ꓢꓴ ꓐꓴ ꓕꓯꓽ ꓢꓲ ꓗꓪ ꓪꓴ-ꓢ ꓡꓰ ꓙꓲˍ ꓟ ꓶꓼ ꓥꓳꓽ ꓙꓱꓽ ꓖꓶ ꓟꓶ ꓝꓲ ꓪꓽ ꓘꓪ ꓠꓲ ꓥꓪ ꓠꓴꓽ ꓮꓽ ꓐꓽ ꓐꓹ ꓐ ꓪꓴ-ꓢꓺꓳ꓾ ꓠꓴ ꓣꓱꓽ ꓛꓰ ꓓꓽ ꓟ ꓑꓶꓸ ꓓꓴ ꓫꓸ ꓟ ꓡꓳ꓿ ꓢꓯꓸ ꓔꓯ ꓟ ꓤꓶꓻ ꓦꓬꓼ ꓠꓬꓲ ꓥ ꓕ ꓑꓳꓸ ꓗꓪ ꓐꓹ ꓐ ꓪꓴ-ꓢ ꓠꓴ ꓡꓰ ꓥꓪ ꓠꓴꓽ ꓔꓯ ꓚꓱꓹ ꓟꓸ ꓖꓶˍ ꓡꓳ꓿ ꓝꓸ ꓢꓲ ꓠꓲ ꓐꓹ ꓐ ꓪꓴ-ꓢꓺꓳ꓾ ꓠꓴ ꓐꓯ ꓘꓶꓽ ꓗꓪ ꓐꓰ ꓠꓴ ꓐꓯ ꓘꓶꓽ ꓠꓴ ꓟꓸ ꓟꓲ ꓕꓱ ꓟ ꓔꓯ ꓥꓪ ꓠꓴꓽ ꓕꓲ ꓣꓳ ꓡꓰ ꓕꓲ ꓣꓳ ꓡꓯꓼ ꓫꓵ ꓢꓳ ꓓꓯ ꓙꓰ ꓠ ꓗꓹ꓿ ꓮꓸ ꓫꓵ ꓑꓶꓸ ꓓꓴ ꓐꓯ ꓠꓬ ꓙꓲ-ꓢꓴ ꓐꓯ ꓘꓶꓽ ꓟꓸ ꓟꓲ ꓕꓱ ꓟ ꓔꓯ ꓟꓽ ꓢꓳ ꓓꓯ ꓙꓰ ꓕꓽ ꓠꓽ ꓠꓲ ꓥꓪ ꓠꓴꓽ ꓤꓶꓻ ꓦꓬꓼ ꓠꓬꓲ ꓠꓯꓸꓼ ꓗꓪ ꓐꓯ ꓟꓴ ꓘꓶꓽ ꓡ ꓟ ꓔꓯ ꓥꓪ ꓠꓴꓽ ꓟꓽ ꓢꓷꓸ ꓗꓷ ꓡꓰ ꓡ ꓥ꓿ ꓖꓳ ꓟ ꓑꓶꓸ ꓓꓴ ꓠꓲ ꓐꓯ ꓘꓶꓽ ꓕꓱ ꓟ ꓠꓯꓸꓼ ꓗꓪ ꓠꓲꓹ ꓟ ꓠꓯꓸꓼ ꓗꓪ ꓚꓵ ꓣꓴ ꓔ ꓢꓲ ꓠꓲ ꓤꓶꓻ ꓦꓬꓼ ꓠꓬꓲ ꓥ ꓕ ꓑꓳꓸ ꓗꓪ ꓦꓬꓼ ꓙꓳˍ ꓟ ꓠꓬꓲ ꓙꓳˍ ꓟ ꓦꓬꓼ ꓠꓬꓲ ꓥ ꓕ ꓑꓳꓸ ꓗꓪ ꓠꓴ ꓐꓯ ꓘꓶꓽ ꓕꓱ ꓟ ꓡꓰ ꓥꓪ ꓠꓴꓽ ꓜꓻ ꓫꓱꓽ ꓓꓴ ꓒꓵꓽ ꓡ ꓝꓲ ꓡꓯ ꓠꓴ ꓔꓯ ꓫꓸ ꓟꓳ꓿ ꓟꓸ ꓟꓲ ꓡꓰ ꓠꓹ ꓟ ꓐꓱ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ꓿ ꓫꓸ ꓟꓳ ꓐꓰ ꓶꓼ ꓓꓰꓽ ꓪꓽ ꓘꓴˍ ꓔꓯ ꓢꓲ ꓒꓽ ꓬꓰ-ꓢꓴ ꓙꓲ-ꓢꓴ ꓬꓲ ꓟꓬꓱꓺ ꓗꓪ ꓐꓰ ꓐꓹ ꓐ ꓔꓯ ꓓꓰꓽˍ ꓥꓳ꓿ ꓕꓱ ꓡꓱ ꓒꓵꓽ ꓡ ꓝꓲ꓿